ꓮꓽ ꓙꓵ ꓢꓴ ꓔꓯ ꓧꓪꓸ ꓧꓪ꓿ ꓪꓴ-ꓢ ꓣꓱꓽ ꓛꓰ ꓗꓪ ꓐꓰ ꓣꓳ ꓝꓮꓲ ꓓꓵ ꓧꓪ ꓠꓬꓲꓸ ꓠꓬꓲ ꓢꓲ ꓒꓽ ꓛꓳꓼ ꓠꓬꓲ ꓟ ꓟꓶ ꓘꓶꓽ ꓗꓪ ꓪꓴ-ꓢ ꓐꓯ ꓘꓶꓽ ꓗꓪ ꓐꓰ ꓣꓳ ꓕꓱ ꓡꓱ ꓙꓻ ꓡꓯꓽ ꓘꓳˍ ꓟ ꓬꓲ ꓙꓵꓹ ꓔꓯ ꓘꓳ ꓣꓴ ꓟꓶˍ ꓟ ꓑꓶꓸ ꓓꓴ ꓓꓽ ꓪꓴ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓠꓬꓲꓸ ꓠꓬꓲ ꓣꓳ ꓕꓲ ꓡꓰꓹꓼ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓟ-ꓘꓳ ꓕꓳ ꓶ 8 ꓕꓱ 36 ꓝꓲꓸ ꓗꓪ ꓙꓳˍ ꓟ ꓐꓯ ꓘꓶꓽ ꓔꓯ ꓣꓳ ꓵ ꓢꓲ ꓠꓬꓲ ꓪꓴ-ꓢ ꓢꓲ ꓛꓬ ꓕꓳ ꓶ ꓗꓪ ꓙꓳˍ ꓟ ꓔꓯ ꓣꓳ ꓓꓳꓽ ꓙꓽ ꓠꓬꓲ ꓓꓴ ꓬꓰ ꓡꓯ ꓐꓯ ꓓꓴ ꓟ ꓕꓱ ꓡꓱ ꓪꓴꓸ ꓡꓯꓽ ꓘꓳ ꓠꓲꓹ ꓫꓵˍ ꓥ꓿ ꓕꓱ ꓗꓪ ꓐꓰ ꓵ ꓩꓴ ꓡ ꓠꓲꓹ ꓣꓳ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓡ ꓞꓳ ꓕꓲ ꓣꓳ ꓠꓬ ꓕꓲ ꓟꓲ ꓠꓯ ꓡꓱꓸꓼ ꓒꓳꓹ ꓟꓶˍ ꓟꓲ ꓚꓲ ꓛꓬ ꓢꓯꓼ ꓟꓬ ꓒꓲꓼ ꓬꓰˍ ꓠꓬ ꓮꓸ ꓫꓵ ꓙꓲ ꓖꓴ ꓙꓳˍ ꓡ꓿ ꓟꓸ ꓟꓲ ꓣꓳ ꓵ ꓗꓷ ꓟ ꓗꓪ ꓐꓰ ꓠꓬꓲꓸ ꓠꓬꓲ ꓟꓶꓼ ꓘꓶꓽ ꓗꓪ ꓣꓳ ꓢꓳ ꓙ ꓡꓯꓽ ꓘꓳ ꓠꓲꓹ ꓫꓵˍ ꓟ ꓕꓱ ꓟ ꓠꓬ ꓢꓯꓼ ꓟꓬ ꓒꓲꓼ ꓬꓰ ꓟꓽ ꓒꓲꓼ ꓬꓰ ꓐꓯˍ ꓟ ꓟꓸ ꓟꓲ ꓔꓯ ꓟꓳꓸ ꓢꓳ ꓙ ꓡꓯꓽ ꓘꓳ ꓠꓲꓹ ꓫꓵˍ ꓥ꓿ ꓠꓬꓲꓸ ꓠꓬꓲ ꓢꓯꓼ ꓟꓬ ꓔꓯ ꓐꓯ ꓕꓯ ꓢꓯꓼ ꓟꓬ ꓕꓱ ꓟ ꓠꓬ ꓪꓴ-ꓢ ꓡꓰ ꓖꓶ ꓡ ꓟ ꓢꓯꓼ ꓟꓬ ꓥ ꓡꓳ꓿ ꓬꓰ-ꓩꓴ-ꓢꓳ ꓕꓳ ꓶ 2 ꓕꓱ 8 ꓝꓲꓸ ꓐꓰ 9 ꓝꓲꓸ ꓗꓪ ꓐꓯ ꓕꓯ ꓠꓬ ꓮ ꓡꓲꓳ ꓐꓯ ꓠꓬ ꓣꓱꓽ ꓛꓰ ꓗꓪ ꓐꓰ ꓙꓰ ꓠꓲꓹ ꓑꓶꓸ ꓓꓴ ꓢꓯꓼ ꓟꓬ ꓝꓸ ꓟꓶˍ ꓡꓳ꓿ ꓚꓲ ꓛꓬ ꓗꓪ ꓐꓰ ꓟꓽ ꓥ꓿ ꓪꓴ-ꓢ ꓡꓯꓼ ꓫꓴ ꓥ ꓡꓳ ꓐꓰ ꓖꓳ ꓗꓪ ꓐꓳ ꓔ ꓥ꓿ ꓝꓮꓲ 9 ꓝꓲꓸ ꓗꓪ ꓠꓬ ꓚꓲ ꓛꓬ ꓟꓬꓱꓽ ꓬꓰˍ ꓟ ꓗꓪ ꓐꓰ ꓟꓽ ꓥ꓿ ꓖꓳ ꓡꓱ ꓠꓬꓲ ꓢꓯꓼ ꓟꓬ ꓝꓸ ꓟꓶˍ ꓟ ꓢꓯꓼ ꓟꓬ ꓟꓶˍ ꓟ ꓕꓱ ꓟ ꓠꓬ ꓪꓴ-ꓢ ꓣꓱꓽ ꓛꓰ ꓗꓪ ꓐꓰ ꓥꓳ ꓐꓯˍ ꓟ ꓣꓳ ꓠꓲꓹ ꓟ ꓗꓪ ꓖꓳ ꓡꓱ ꓓꓵꓽ ꓙꓽ ꓔ ꓡꓯ꓿ ꓖꓳ ꓡꓱ ꓠꓬꓲ ꓢꓯꓼ ꓟꓬ ꓕꓱ ꓟ ꓠꓬ ꓪꓴ-ꓢ ꓡꓰ ꓖꓶˍ ꓟ ꓢꓯꓼ ꓟꓬ ꓥ ꓟ ꓔꓯ ꓥ ꓟꓲ ꓕꓽ ꓟꓲ ꓡꓰ ꓝꓲ꓿ ꓖꓳ ꓡꓱ ꓥ ꓟꓲ ꓠꓬꓲꓸ ꓠꓬꓲ ꓟꓲ ꓠꓯ ꓗꓪ ꓢꓯꓼ ꓟꓬ ꓔꓯ ꓟꓳꓸ ꓖꓳ ꓡꓱ ꓗꓳꓺ ꓡꓯꓽ ꓘꓳ ꓫꓵꓽ ꓐꓯ ꓡꓯꓽ ꓘꓳ ꓫꓵꓽ ꓢꓯꓼ ꓟꓬ ꓝꓸ ꓟꓶ ꓠꓬ ꓟꓽ ꓒꓲꓼ ꓬꓰ ꓐꓱ ꓫꓵꓽ ꓢꓯꓼ ꓟꓬ ꓝꓸ ꓟꓶ ꓡ ꓐꓯˍ ꓟꓲ ꓢꓯꓼ ꓟꓬ ꓠꓬ ꓮ ꓡꓲ ꓐꓯ ꓒꓲꓼ ꓬꓰ ꓓꓻ ꓥ꓿ ꓝꓮꓲ ꓕꓲ ꓐꓱ ꓠꓬ ꓢꓯꓼ ꓟꓬ ꓠꓬ ꓪꓴ-ꓢ ꓡꓰ ꓖꓶ ꓔ ꓟ ꓑꓶꓸ ꓓꓴ ꓠꓬ ꓟꓽ ꓣꓳ ꓔꓯꓹ ꓙꓰ ꓐꓱ ꓫꓵꓽ ꓚꓵ ꓚꓵ ꓥꓳ꓿ ꓬꓲꓼ ꓤ ꓠꓬꓲ ꓤ ꓐꓴ ꓢꓯꓼ ꓟꓬ ꓠꓬ ꓪꓴ-ꓢ ꓠꓬ ꓣꓳ ꓔꓯ ꓖꓶ ꓔ ꓟ ꓢꓯꓼ ꓟꓬ ꓕꓱ ꓟ ꓠꓬ ꓟꓽ ꓣꓳ ꓔꓯꓹ ꓙꓰ ꓥꓪ ꓕꓱ ꓡꓱ ꓙꓲˍ ꓥꓳ꓿ ꓖꓳ ꓡꓱ ꓥ ꓟꓲ ꓚꓲ ꓛꓬ ꓬꓰ ꓟꓴ ꓟꓽ ꓜꓳꓽ ꓕꓯ꓾ ꓚꓲ ꓛꓬ ꓬꓰ ꓟꓴ ꓟꓽ ꓐ ꓡ ꓕꓯ ꓢꓯꓼ ꓟꓬ ꓕꓱ ꓟ ꓟꓽ ꓝꓸ ꓪ ꓒꓲꓼ ꓬꓰ ꓟ ꓟꓲ ꓙꓳˍ ꓟ ꓢꓲ ꓫꓬ ꓕꓳ ꓗꓪ ꓐꓰ ꓕꓱ ꓡꓱ ꓡꓳꓸ ꓟꓳˍ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬꓲ ꓠꓬꓲ ꓮ ꓡꓲ ꓗꓪ ꓔꓬ ꓢꓴˍ ꓟꓲ ꓖꓳ ꓡꓱ ꓥꓳ꓿ ꓢꓯꓼ ꓟꓬ ꓒꓲꓼ ꓬꓰ ꓟꓽ ꓒꓲꓼ ꓬꓰ ꓐꓯˍ ꓟ ꓠꓯꓸ ꓠꓬ ꓣꓳ ꓧꓳꓺ ꓡꓯꓽ ꓘꓳ ꓓꓴ ꓟꓽ ꓥ꓿ ꓪꓴ-ꓢ ꓐꓯ ꓘꓶ ꓪꓴ-ꓢ ꓢꓲꓽ ꓬꓰ ꓕꓳ ꓠꓯꓸꓼ ꓗꓪ ꓙꓳˍ ꓟ ꓔꓯ ꓣꓳ ꓓꓴꓽ ꓙꓽ ꓠꓬꓲ ꓡꓯ꓿ ꓗꓳ ꓡ ꓟ ꓗꓪ ꓠꓴ ꓪꓽ ꓑ ꓙꓽ ꓥ ꓢꓷ ꓣꓳ ꓘꓴ ꓜꓲ ꓞꓳ ꓟꓸ ꓒ ꓠꓲ ꓥ ꓟꓲ ꓢꓯꓼ ꓟꓬ ꓒꓲꓼ ꓬꓰ ꓟꓽ ꓓ ꓐꓯ ꓢꓲ ꓟꓸ ꓟꓲ ꓝꓲ ꓮ ꓟꓬꓹ ꓣꓳ ꓢꓳ ꓟꓶ ꓡꓰꓳ꓿ ꓮꓽ ꓘꓶꓸ ꓠꓲꓹ ꓗꓪ ꓫꓵ ꓓꓳ ꓙꓳˍ꓿ ꓖꓳ ꓠꓬ ꓮ ꓟꓶ ꓕꓱ ꓕꓲ ꓙꓵꓹ ꓗꓪ ꓠꓬ ꓣꓳ ꓚꓲ ꓛꓬ ꓥ ꓟꓲ ꓓꓴꓽ ꓙꓽ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓕꓲ ꓘꓶꓽ ꓗꓪ ꓢꓯꓼ ꓟꓬ ꓕꓱ ꓟ ꓠꓬ ꓮꓽ ꓘꓶꓸ ꓒꓵꓽˍ ꓟ ꓕꓱ ꓗꓪ ꓡꓳꓸ ꓟꓳˍ ꓥ꓿ ꓕꓲ ꓟꓲ ꓠꓯ ꓡꓱꓸꓼ ꓒꓳꓹ ꓟꓶ ꓐꓯˍ ꓟꓲ ꓢꓯꓼ ꓟꓬ ꓒꓲꓼ ꓬꓰ ꓠꓬ ꓡꓰ ꓐꓯˍ ꓬꓲ ꓖꓳꓽ ꓥ ꓐꓱ ꓫꓵꓽ꓿ ꓖꓳ ꓟ ꓑꓳꓸ ꓠꓴ ꓢꓯꓼ ꓟꓬ ꓠꓬ ꓣꓳ ꓓꓴꓽ ꓙꓽ ꓓꓴ ꓕꓲ ꓟꓲ ꓠꓯ ꓕꓯꓽ ꓢꓲ ꓗꓪ ꓒꓵꓽˍ ꓡꓳ ꓐꓯˍ ꓟ ꓣꓳ ꓠꓲꓹ ꓟ ꓗꓪ ꓓꓴꓽ ꓙꓽ ꓔ ꓡꓯ ꓬꓲꓼ ꓤ ꓠꓬꓲ ꓤ ꓐꓴ꓿ ꓐꓯ ꓠꓲꓹ ꓫꓵˍ ꓟ ꓕꓱ ꓟ ꓠꓬ ꓡ ꓞꓳ ꓕꓲ ꓣꓳ ꓠꓬ ꓕꓲ ꓟꓲ ꓠꓯ ꓡꓱꓸꓼ ꓒꓳꓹ ꓟꓶ ꓡ ꓐꓯˍ ꓟꓲ ꓣꓳ ꓢꓯꓼ ꓟꓬ ꓝꓸ ꓟꓶˍ ꓟ ꓢꓯꓼ ꓟꓬ ꓕꓱ ꓟ ꓣꓳ ꓟꓶ ꓡꓰˍ ꓟ ꓟꓽ ꓙꓳ ꓥꓳ ꓐꓯ ꓠꓬ ꓣꓳ ꓒꓴ ꓤ ꓫꓵꓻ ꓤ ꓥ ꓕꓲ ꓟꓲ ꓠꓯ ꓡꓱꓸꓼ ꓟ ꓒꓵꓽ ꓕꓲ ꓟ ꓗꓪ ꓐꓰ ꓥ ꓟꓲ ꓚꓲ ꓛꓬ ꓢꓯꓼ ꓟꓬ ꓔꓯ ꓮ ꓡꓲ ꓐꓯˍ ꓪꓴꓻ ꓟꓶ ꓟꓽ ꓓ꓿ ꓟ-ꓕꓲ-ꓕꓳ 16 ꓕꓱ 26 ꓝꓲꓸ ꓗꓪˍ ꓟꓲ ꓐꓯ ꓘꓶꓽ ꓖꓳ ꓟ ꓙꓳˍ ꓡꓳ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴ ꓟꓲ ꓠꓯ ꓗꓪ ꓔꓬ ꓢꓴ ꓥ ꓕ ꓑꓳꓸ ꓐꓳ ꓶ ꓓꓽ ꓟ ꓬꓲꓼ ꓖꓴ ꓟꓽ ꓓ ꓗꓪ ꓛꓲ ꓙꓳ ꓝꓮꓲ ꓟꓽ ꓞꓲ ꓕꓲ ꓟꓲ ꓠꓯ ꓡꓱꓸꓼ ꓣꓳ ꓶ ꓒꓬꓱꓼ ꓡ ꓡ ꓐꓯˍ ꓟꓲ ꓚꓲ ꓛꓬ ꓢꓯꓼ ꓟꓬ ꓐꓶꓽ ꓗꓷ ꓠꓬ ꓚꓲ ꓛꓬ ꓢꓯꓼ ꓟꓬ ꓒꓲꓼ ꓬꓰ ꓠꓬ ꓮ ꓡꓲ ꓐꓯ ꓮꓸ ꓫꓵ ꓙꓲ ꓖꓴ ꓙꓳˍ ꓡ ꓠꓲꓹ ꓘꓪ ꓫꓵ ꓓꓴ ꓟꓽ ꓙꓳ ꓐꓱ ꓫꓵ ꓢꓯꓼ ꓕꓳ ꓗꓪ ꓐꓰ ꓠꓬꓲꓸ ꓠꓬꓲ ꓣꓳ ꓔꓯ ꓕꓲ ꓡꓰ ꓠꓬꓲ ꓖꓶˍ꓿ ꓖꓳ ꓟ ꓑꓶꓸ ꓓꓴ ꓠꓬꓲ ꓢꓯꓼ ꓟꓬ ꓒꓲꓼ ꓬꓰ ꓓꓯ ꓟꓽ ꓒꓲꓼ ꓬꓰ ꓓꓯ ꓐꓯˍ ꓟ ꓣꓳ ꓚꓲ ꓛꓬ ꓥ ꓟꓲ ꓓꓴꓽ ꓙꓽ ꓗꓴꓸ ꓠꓽ ꓔ꓾ ꓚꓲ ꓛꓬ ꓥ ꓟꓲ ꓓꓴꓽ ꓙꓽ ꓞꓷꓹ ꓗꓴꓸ ꓠꓽ ꓔ꓾ ꓢꓪ ꓗꓴꓸ ꓠꓽ ꓔ ꓥ꓿ ꓖꓳ ꓟ ꓑꓶꓸ ꓓꓴ ꓠꓬꓲ ꓕꓲ ꓗꓪ ꓕꓲ ꓟꓲ ꓠꓯ ꓡꓱꓸꓼ ꓒꓳꓹ ꓟꓶ ꓐꓯˍ ꓟꓲ ꓚꓲ ꓛꓬ ꓢꓯꓼ ꓟꓬ ꓒꓲꓼ ꓬꓰ ꓕꓯ ꓮꓸ ꓫꓵ ꓙꓲ ꓖꓴ ꓟꓽ ꓙꓳ ꓐꓯˍ ꓟ ꓕꓲ ꓕꓲ ꓣꓳ ꓠꓬ ꓪꓴ-ꓢ ꓤ ꓔꓲ ꓬꓲ ꓚꓲ ꓛꓬ ꓡꓰ ꓐꓯ ꓓꓳ ꓫꓵꓽ ꓥꓳ꓿ ꓕꓲ ꓟꓲ ꓠꓯ ꓡꓱꓸꓼ ꓟ ꓒꓴ ꓤ ꓫꓵꓻ ꓤ ꓐꓯ ꓡꓰ ꓐꓯ ꓕꓲ ꓟꓲ ꓠꓯ ꓡꓱꓸꓼ ꓟ ꓠꓴ ꓕꓲ ꓟꓬ ꓛꓲ ꓒꓴˍ ꓟ ꓣꓳ ꓮꓽ ꓙꓵ ꓡꓱꓸꓼ ꓪ ꓡꓰ ꓡ ꓐꓯˍ ꓟꓲ ꓪꓴ-ꓢ ꓔꓯ ꓟꓽ ꓝꓸ ꓔ꓾ ꓪꓴ-ꓢ ꓔꓯ ꓟꓽ ꓦ ꓡꓱ ꓔ꓾ ꓬꓰ-ꓢꓴ ꓔꓯ ꓟꓽ ꓘꓳ ꓣꓴ ꓟꓽ ꓙꓲ ꓔ ꓥꓳ ꓐꓯ ꓠꓬ ꓣꓳ ꓚꓲ ꓛꓬ ꓢꓯꓼ ꓟꓬ ꓕꓱ ꓟ ꓒꓰꓼ ꓠꓽ ꓔ ꓐꓷ꓿ ꓬꓲꓼ ꓤ ꓬꓲ ꓤ ꓐꓴ ꓣꓳ ꓧꓪꓸ ꓛꓲ ꓡꓯ꓿ ꓟ-ꓕꓲ-ꓕꓳ 4 ꓕꓱ 8 ꓝꓲꓸ ꓗꓪ ꓢꓲ ꓒꓽ ꓬꓰ-ꓢꓴ ꓬꓲ ꓚꓲ ꓛꓬ ꓔꓯ ꓢ-ꓓꓰ ꓡꓰ ꓜꓻ ꓠꓬꓲˍ ꓟ ꓗꓪ ꓟꓵꓽ ꓕꓯ ꓗꓳꓹ ꓕꓯ ꓕꓲ ꓟꓲ ꓠꓯ ꓡꓱꓸꓼ ꓟꓴꓽ ꓗꓳꓹ ꓓꓴ ꓓꓴ ꓮꓽ ꓙꓵ ꓟ ꓟꓲ ꓓꓳꓽ ꓮꓽ ꓙꓵ ꓟ ꓬꓰ-ꓢꓴ ꓔꓯ ꓟꓸ ꓖꓶˍ ꓥ꓿ ꓖꓳ ꓡꓱ ꓢꓲ ꓮ ꓡꓲ ꓐꓯ ꓠꓴ ꓥꓪ ꓔꓯ ꓮ ꓔꓲꓸ ꓤ ꓪꓴꓸ ꓓꓴ ꓕꓱ ꓡꓯ ꓕꓲ ꓟꓬ ꓟ ꓙꓲˍ ꓡꓰ ꓐꓯ ꓠꓴ ꓔꓯ ꓖꓶˍ ꓥꓳ꓿ ꓢꓲ ꓒꓽ ꓬꓰ-ꓢꓴ ꓬꓲ ꓚꓲ ꓛꓬ ꓥ ꓟꓲ ꓟꓴꓽ ꓗꓳꓹ ꓓꓴ ꓓꓴ ꓟꓲ ꓓꓳꓽ ꓮꓽ ꓙꓵ ꓔꓯ ꓬꓲ ꓔꓯ ꓟꓳꓸ ꓖꓶ ꓡ ꓐꓯˍ ꓟꓲ ꓮ ꓡꓲ ꓐꓯ ꓠꓴ ꓢꓲ ꓒꓽ ꓪꓴ-ꓢ ꓔꓯ ꓠꓴ ꓢꓲ ꓒꓽ ꓔꓯ ꓮ ꓡꓲ ꓐꓯ ꓜꓻ ꓠꓬꓲ ꓟꓽ ꓓ꓿ ꓬꓰ-ꓢꓴ ꓡꓰ ꓪꓴ-ꓢ ꓐꓯ ꓘꓶ ꓣꓱꓽ ꓢꓲ ꓠꓬꓲ ꓧꓪ ꓡꓰꓳ꓿ ꓖꓳ ꓟ ꓑꓶꓸ ꓓꓴ ꓠꓬꓲ ꓔꓱ ꓗꓪ ꓓꓴꓽ ꓙꓽ ꓠꓬꓲˍ ꓕꓯ ꓢꓯꓼ ꓟꓬ ꓕꓱ ꓟ ꓠꓬꓲ ꓮꓽ ꓘꓶꓸ ꓒꓵꓽˍ ꓟ ꓕꓲ ꓗꓪ ꓡꓳꓸ ꓟꓳˍ ꓥ꓿ ꓕꓲ ꓟꓲ ꓠꓯ ꓡꓱꓸꓼ ꓒꓳꓹ ꓟꓶ ꓐꓯˍ ꓟꓲ ꓥꓳ ꓣꓳ ꓢꓯꓼ ꓟꓬ ꓒꓲꓼˍ ꓠꓬ ꓬꓲ ꓖꓳꓽ ꓥ ꓐꓱ ꓫꓵꓽ꓿ ꓖꓳ ꓡꓱ ꓗꓷ ꓟꓲ ꓠꓯ ꓗꓪ ꓐꓳ ꓶ ꓠꓬ ꓟꓽ ꓣꓱꓽ ꓥ꓾ ꓣꓱꓽ ꓟꓽ ꓬꓯꓼ ꓠꓯ ꓟꓽ ꓐꓯ꓿ ꓕꓱ ꓟꓬ ꓟ ꓕꓯꓽ ꓢꓲ ꓗꓪ ꓣꓳ ꓢꓯꓼ ꓟꓬ ꓒꓵꓽˍ ꓥ ꓐꓯ ꓠꓴ ꓟ꓿ ꓠꓬꓲ ꓟ ꓕꓲ ꓟ ꓥꓪ ꓬꓳ-ꓦ ꓕꓳ 15 ꓕꓱ 26 ꓝꓲꓸ ꓗꓪ ꓡꓰ ꓐꓯ꓿ ꓬꓲ ꓢꓶꓽ ꓓꓱꓼˍ ꓟ ꓡꓯꓼ ꓗꓸ ꓔꓯ ꓟꓬꓽ ꓠꓬꓲ ꓓꓱꓼ ꓡ ꓠꓹ ꓟ ꓫꓬꓻ ꓡꓲ ꓖꓶˍ ꓥꓳ꓿ ꓥꓪ ꓔꓯ ꓠꓳꓽ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷˍ ꓥꓳ꓿ ꓟꓸ ꓟꓲ ꓕꓱ ꓟ ꓔꓯ ꓡꓳꓸ ꓠꓬꓲˍ ꓕꓯ ꓠꓬ ꓮ ꓡꓲ ꓥ ꓟꓲ ꓪꓴ-ꓢ ꓔꓯ ꓦ ꓡꓱ ꓢꓴ꓾ ꓬꓰ-ꓢꓴ ꓔꓯ ꓦ ꓡꓱ ꓢꓴ ꓔꓯ ꓐꓯ ꓬꓯꓼˍ ꓟ ꓐꓯ ꓘꓶꓽˍ ꓟꓲ ꓙꓳˍ꓿ ꓕꓱ ꓡꓱ ꓡꓳꓸ ꓟꓴˍ ꓥ꓿ ꓥꓪ ꓔꓯ ꓠꓳꓽ ꓞꓹ ꓐꓯˍ ꓟꓲ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓡꓰ ꓐꓯ ꓧꓳꓽ ꓩꓴ ꓗꓷˍ ꓥꓳ꓿ ꓟ-ꓕꓲ-ꓕꓳ 3 ꓕꓱ 10 ꓝꓲꓸ ꓗꓪ ꓠꓬ ꓡꓰ ꓐꓯ ꓦ ꓥ꓿ ꓮꓸ ꓞꓳ ꓠꓬ ꓮ ꓟꓶ ꓡꓰ ꓢꓲ ꓜꓲ ꓬꓲ ꓚꓰ ꓗꓪ ꓟꓳꓸ ꓞꓹ ꓡꓳ꓿ ꓕꓱ ꓙꓲˍ ꓟ ꓢꓷꓸ ꓢꓶꓽ ꓟꓽ ꓓꓱꓼˍ ꓟ ꓢꓲ ꓜꓲ ꓠꓬ ꓘꓶꓹ ꓩꓴ ꓗꓷ ꓢꓲ ꓠꓬꓲ ꓮꓸ ꓔꓳꓸ ꓗꓪ ꓡꓰ ꓐꓯ ꓡꓳ ꓧꓳꓽ ꓗꓷˍ ꓥꓳ꓿ ꓖꓳ ꓠꓬꓲ ꓟꓸ ꓟꓲ ꓕꓱ ꓟ ꓗꓪ ꓣꓳ ꓡꓳꓸ ꓠꓬꓲˍ ꓕꓯ ꓬꓳ-ꓦ ꓕꓳ 15 ꓕꓱ 6 ꓝꓲꓸ ꓗꓪ ꓥ ꓟꓲ ꓙꓳˍ ꓖꓳ ꓟ ꓬꓰ-ꓢꓴ ꓔꓯ ꓠꓳꓽ ꓞꓹ ꓡ ꓐꓯˍ ꓟꓲ ꓬꓲ ꓢꓶꓽ ꓟꓽ ꓓꓱꓼˍ ꓥꓳ ꓐꓯ ꓠꓬ ꓡꓯꓼ ꓗꓸ ꓖꓳ ꓟ ꓔꓯ ꓧꓳꓽ ꓩꓴ ꓗꓷ ꓢꓲ ꓠꓬꓲ ꓛꓳꓽ ꓝꓲꓸ ꓗꓪ ꓠꓬ ꓡꓰ ꓐꓯˍ ꓮꓸ ꓔꓳꓸ ꓗꓪ ꓡꓳ ꓧꓳꓽ ꓗꓷˍ ꓥꓳ ꓕꓱ ꓡꓱ ꓐꓯˍ꓿ ꓬꓲꓼ ꓤ ꓠꓬꓲ ꓤ ꓐꓴ ꓠꓬꓲꓸ ꓠꓬꓲ ꓢꓲꓹ ꓜꓲ ꓕꓲ ꓜꓲ ꓔꓯ ꓬꓲ ꓡꓯꓼ ꓗꓸ ꓕꓱ ꓟ ꓔꓯ ꓣꓳ ꓠꓲ ꓧꓳꓽ ꓩꓴ ꓕꓯ ꓡꓯꓼ ꓗꓸ ꓖꓳ ꓟ ꓢꓯꓸ ꓞꓹ ꓐ ꓡ ꓡ꓿ ꓢꓯꓸ ꓞꓹ ꓟꓽ ꓐ ꓡꓳ꓿ ꓫꓵꓽ ꓪ ꓥꓳ꓿ ꓫꓵꓻ ꓟ ꓡꓰ ꓥꓳ꓿ ꓬꓲꓼ ꓤ ꓠꓬꓲ ꓤ ꓐꓴ ꓢꓯꓸ ꓞꓹ ꓟꓽ ꓐ ꓡꓳ ꓕꓱ꓿ ꓮ ꓡꓲ ꓥ ꓟꓲ ꓢꓯꓸ ꓔꓬ ꓟꓽ ꓐ ꓡ ꓫꓵꓻ ꓟ ꓡꓰ ꓥꓳ꓿ ꓮꓸ ꓔꓳꓸ ꓗꓪ ꓡꓳ ꓧꓳꓽ ꓗꓷˍ ꓥꓳ ꓐꓯ ꓠꓬꓲ ꓮ ꓡꓲ ꓥ ꓟꓲ ꓟꓶꓽ ꓬꓰ ꓓꓴ ꓥ ꓫꓵꓻ ꓓꓴ ꓮ ꓡꓲ ꓥꓳ꓿ ꓖꓳ ꓠꓬꓲ ꓟꓸ ꓟꓲ ꓕꓱ ꓕꓱ ꓔꓯ ꓥ ꓟꓲ ꓣꓳ ꓓꓴꓽ ꓙꓽ ꓠꓬꓲꓸ ꓕꓯ ꓥ ꓟꓲ ꓢꓯꓼ ꓟꓬ ꓒꓲꓼ ꓬꓰ ꓓꓻ ꓟ ꓕꓲ ꓗꓪ ꓡꓳ ꓟꓳˍ ꓥ꓿ ꓬꓲꓼ ꓤ ꓠꓬꓲ ꓤ ꓐꓴ ꓣꓳ ꓪꓴ-ꓢ ꓐꓯ ꓘꓶ ꓔꓯ ꓠꓬꓲ ꓢꓲ ꓠꓬꓲ ꓣꓳ ꓜꓳꓽ ꓜꓳꓽ ꓙꓲ ꓙꓲ ꓓꓵꓽ ꓙꓽ ꓠꓬꓲ ꓡꓯ ꓢꓳ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓖꓳ ꓡꓱ ꓥ ꓟꓲ ꓠꓬꓲꓸ ꓠꓬꓲ ꓟꓲ ꓠꓯ ꓗꓪ ꓢꓯꓼ ꓟꓬ ꓒꓲꓼ ꓬꓰˍ ꓟ ꓒꓲꓼ ꓬꓰˍ ꓐꓯ ꓢꓲ ꓧꓳꓺ ꓡꓯꓽ ꓘꓳˍ ꓟ ꓥ꓾ ꓠꓲꓹ ꓢꓲꓽ ꓡꓯꓽ ꓘꓳˍ ꓟ ꓐꓯ ꓔꓳꓹ ꓡꓯꓽ ꓘꓳˍ ꓟ ꓮꓽ ꓟꓬꓹ ꓙꓳˍ ꓥ꓿ ꓚꓵ ꓚꓵ ꓐꓯ ꓠꓬ ꓢꓯꓼ ꓟꓬ ꓝꓸ ꓟꓶ ꓓꓴ ꓕꓲ ꓣꓳ ꓐꓯ ꓠꓬ ꓖ-ꓡ-ꓕꓲ-ꓬ ꓕꓳ 5 ꓕꓱ ꓗꓪ 22 ꓝꓲꓸ ꓗꓪ ꓢꓲꓽ ꓫꓬ ꓟ ꓦ ꓗꓪ ꓐꓰ ꓢꓶꓹ ꓢꓶ ꓓꓱꓼˍ ꓟ ꓣꓳ ꓖꓳ ꓗꓪ ꓡꓳꓸ ꓟꓳˍ ꓥ꓿ ꓥꓳ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓪ ꓟ ꓙꓵꓽˍ ꓟ ꓦ ꓡꓱ ꓐꓳˍ ꓟ ꓠꓵꓻ ꓠꓲꓹ ꓙꓳ ꓫꓵꓽ ꓢꓯꓼ ꓟꓬ ꓟꓶ ꓔ ꓢꓴ ꓕꓲ ꓣꓳ ꓐꓯ ꓠꓬ ꓢꓴ ꓔꓯ ꓐꓯ ꓔꓳꓹ ꓧꓳꓽ ꓡꓳ ꓠꓬ ꓟꓽ ꓙꓳ꓿ ꓥꓪ ꓕꓲ ꓓꓴꓽ ꓙꓽ ꓥ ꓥ꓿ ꓥ ꓠꓬ ꓠꓵꓻ ꓠꓲꓹ ꓗꓪ ꓐꓰ ꓖꓳ ꓟꓸ ꓡꓯꓽ ꓘꓳ ꓫꓵꓽ ꓔꓴ ꓢꓲ ꓡꓲ ꓟ ꓐꓯ ꓕꓽ ꓠꓽ ꓮ ꓡꓲ ꓥ ꓟꓲ ꓧꓳꓺ ꓡꓯꓽ ꓘꓳ ꓓꓴ ꓗꓪ ꓡꓯꓽ ꓘꓳ ꓓꓴ ꓕꓱ ꓡꓱ ꓐꓯ ꓡꓯꓽ ꓘꓳ ꓓꓴ ꓐꓱ ꓡꓯꓽ ꓘꓳ ꓓꓴ ꓠꓽ ꓟꓽ ꓙꓳ ꓠꓽ ꓔ꓿ ꓖꓳ ꓡꓱ ꓠꓬꓲ ꓢꓯꓼ ꓟꓬ ꓒꓲꓼ ꓬꓰ ꓟꓽ ꓒꓲꓼ ꓬꓰ ꓐꓯ ꓟ ꓠꓬ ꓪꓴ-ꓢ ꓐꓯ ꓘꓶ ꓔꓯ ꓣꓳ ꓙꓲ ꓚꓵ ꓐꓰ ꓧꓪ ꓠꓬꓲ ꓟꓰꓹ ꓠꓬꓲ ꓠꓽ ꓔ ꓟ ꓥꓳ ꓐꓯ ꓠꓴ ꓟ꓿ ꓞꓼ ꓘꓶꓽ ꓕꓲ ꓘꓶꓽ ꓗꓪ ꓡꓴꓽ ꓘꓹ ꓕꓳ 21 ꓕꓱ 19 ꓝꓲ꓾ ꓟ-ꓕꓲ ꓕꓳ 10 ꓕꓱ 22 ꓝꓲ ꓗꓪ ꓡꓰ ꓐꓯ ꓡꓳꓹ ꓬꓰ ꓗꓪ ꓛꓲ ꓜꓲꓽ ꓐꓯ ꓠꓴ ꓖꓳ ꓗꓪ ꓕꓲ ꓘꓶꓽ ꓐꓯ ꓦ ꓥ꓿ ꓡꓳꓹ ꓬꓰ ꓗꓪ ꓛꓲ ꓜꓲꓽ ꓠꓬ ꓡꓰ ꓐꓯ ꓢꓯꓼ ꓟꓬ ꓝꓸ ꓟꓶˍ ꓥꓳ ꓕꓱ ꓡꓱ ꓐꓯ ꓦ ꓟ꓿ ꓟꓲ ꓠꓯ ꓣꓳ ꓟꓲ ꓠꓯ ꓗꓪ ꓔꓬ ꓕꓯ ꓠꓬ ꓬꓲꓼ ꓤ ꓠꓬꓲ ꓤ ꓐꓴ ꓜꓲꓽ ꓠ ꓔ ꓟ ꓬꓲ ꓚꓱꓹ ꓠꓽ ꓐꓯ ꓡꓰ ꓐꓯ ꓖꓴ ꓟꓽ ꓓ꓿ ꓖꓳ ꓡꓱ ꓠꓬꓲ ꓕꓱ ꓗꓪ ꓠꓴ ꓥꓪ ꓜꓲꓽ ꓘꓴꓽˍ ꓠꓬ ꓢꓯꓼ ꓟꓬ ꓟꓶˍ ꓥꓳ꓿ ꓢꓲ ꓒꓽ ꓬꓰ-ꓢꓴ ꓡꓰ ꓐꓯ ꓔ ꓟ ꓐꓯ ꓘꓶꓽ ꓥꓳ ꓕꓱ ꓟ꓿ ꓠꓴ ꓪꓽ ꓠꓬ ꓡꓳꓹ ꓬꓰ ꓗꓪ ꓛꓲ ꓜꓲꓽ ꓖꓳ ꓡꓱ ꓠꓬ ꓢꓯꓼ ꓟꓬ ꓝꓸ ꓟꓶˍ ꓥꓳ꓿ ꓜꓲꓽ ꓟꓽ ꓘꓴ ꓡꓰ ꓬꓲꓼ ꓤ ꓠꓬꓲ ꓤ ꓐꓴ꓿ ꓟꓽ ꓟꓶ ꓠꓽ ꓔ ꓕꓲ ꓗꓪ ꓟꓽ ꓝꓸ ꓪ ꓠꓽ ꓔ ꓡꓳꓹ ꓬꓲ ꓗꓪ ꓛꓲ ꓜꓲꓽ ꓘꓴ ꓢꓴ ꓢꓯꓸ ꓡꓰ ꓢꓯꓸ ꓟꓬ ꓝꓸ ꓟꓶˍ ꓥ ꓕꓲ ꓐꓯ꓿ ꓝꓮꓲ ꓟꓽ ꓞꓲ ꓖꓳ ꓗꓪ ꓕꓲ ꓧꓪꓹ ꓕꓲ ꓧꓪꓹ ꓣꓳ ꓦ ꓡꓱˍ ꓟ ꓑꓶꓸ ꓓꓴ ꓠꓬ ꓬꓰ-ꓢꓴ ꓟꓲ ꓗꓪ ꓐꓰ ꓟꓬꓱꓽ ꓬꓰˍ ꓟ ꓑꓶꓸ ꓓꓴ ꓶꓼ ꓓꓳ ꓫꓱꓹ ꓓꓳ ꓚˍ ꓟ ꓑꓶꓸ ꓓꓴ ꓬꓰ-ꓢꓴ ꓟꓲ ꓗꓪ ꓐꓰ ꓣꓳ ꓔꓯ ꓠꓲꓹ ꓜꓳ ꓡ ꓟ ꓗꓸ ꓧꓪ ꓡ ꓟ ꓕꓱ ꓡꓱ ꓫꓵꓽˍ ꓟꓲ ꓔꓳꓹ ꓜꓳꓽ ꓡ ꓡꓳ꓿ ꓖꓳ ꓡꓱ ꓗꓷ ꓡ ꓕꓯ ꓖꓳ ꓡꓱ ꓫꓵꓽ ꓔꓳꓹ ꓜꓳꓽ ꓡ ꓕꓯ ꓠꓴ ꓟꓽ ꓜꓲꓽ ꓜꓲ ꓥꓳ꓿ ꓥ ꓠꓬ ꓒꓳꓹ ꓔꓳꓹ ꓡꓯꓽ ꓘꓳ ꓟꓽ ꓜꓲꓽ ꓜꓲ ꓥ ꓠꓬ ꓣꓳ ꓒꓳꓹ ꓙꓰ ꓥꓳ ꓚꓬꓼ ꓐꓯ ꓟꓽ ꓜꓲꓽ ꓧꓪꓸ ꓡꓰ ꓚꓬꓼ ꓥꓳ ꓐꓯ ꓠꓬ ꓮ ꓡꓲ ꓥ ꓟꓲ ꓢꓯꓼ ꓟꓬ ꓕꓱ ꓟ ꓟꓽ ꓟꓶ ꓠ ꓔ ꓟ ꓥ ꓟꓲ ꓕꓱ ꓗꓪ ꓕꓱ ꓡꓱ ꓡꓳꓸ ꓟꓳˍ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓚꓲ ꓛꓬ ꓓꓵꓽ ꓙ ꓠꓬꓲ ꓜꓲꓽ ꓧꓪꓸ ꓡꓰ ꓠꓹ ꓟ ꓠꓬ ꓮ ꓘꓶꓸ ꓣꓳ ꓚꓬ ꓡꓳ꓿ ꓦꓲ-ꓐꓬꓱ-ꓕꓳ 10 ꓕꓱ 36 ꓝꓲꓸ ꓗꓪ ꓠꓬ ꓠꓳꓸ ꓠꓬ ꓪꓴ-ꓢ ꓠꓲꓹ ꓡꓶꓽ ꓬꓰ ꓓꓳ ꓡꓰ ꓢꓲ ꓖꓶ ꓙ ꓟꓳˍ ꓟ ꓔꓯ ꓟꓶ ꓠꓹ ꓟ ꓜꓲꓽ ꓘꓴ ꓠꓲꓹ ꓙꓳ ꓠꓯꓹ ꓡꓳ꓿ ꓖꓳ ꓡꓱ ꓠꓬꓲ ꓟꓲ ꓠꓯ ꓗꓪ ꓣꓳ ꓜꓲꓽ ꓠ ꓔ ꓟ ꓮ ꓟꓬꓹ ꓫꓵꓽ ꓙꓳˍ ꓐꓷ ꓬꓲꓼ ꓤ ꓠꓬꓲ ꓤ ꓐꓴ꓿ ꓕꓲ ꓫꓵꓽ ꓕꓲ ꓫꓵꓽ ꓔꓯ ꓠꓬ ꓥꓪ ꓟꓽ ꓐꓯꓳ ꓟꓽ ꓥ꓿ ꓣꓳ ꓙꓲ-ꓢꓴ ꓢꓲ ꓤ ꓬꓰˍ ꓟ ꓑꓶꓸ ꓓꓴ ꓬꓰ-ꓢꓴ ꓔꓯ ꓦ ꓡꓱˍ ꓟ ꓑꓶꓸ ꓓꓴ ꓪꓴ-ꓢ ꓔꓯ ꓦ ꓡꓱˍ ꓟ ꓑꓶꓸ ꓓꓴ ꓬꓰ-ꓢꓴ ꓟꓬꓱꓺ ꓗꓪ ꓐꓰ ꓢꓯꓼ ꓕꓴ ꓔꓬ ꓕꓯ ꓮꓽ ꓠꓱ ꓕꓯ ꓝꓲ ꓓꓴ ꓐꓴ ꓔꓯ ꓗꓸ ꓧꓪ ꓟ ꓫꓱꓸ ꓫꓱˍ ꓥ꓿ ꓬꓰ-ꓢꓴ ꓐꓴ ꓔꓯ ꓗꓸ ꓧꓪ ꓟ ꓫꓱꓸ ꓫꓱˍ ꓕꓱ ꓡꓱ ꓫꓵꓽ ꓔꓳꓹ ꓜꓳꓽ ꓡ ꓟ ꓦꓬꓼ ꓠꓬꓲ ꓕꓱ ꓡꓱ ꓫꓵꓽ ꓣꓳ ꓔꓳꓹ ꓜꓳꓽ ꓡ ꓕꓯ ꓥ ꓟꓲ ꓜꓲꓽ ꓠ ꓔ ꓟ ꓕꓱ ꓟ ꓠꓬ ꓠꓻ ꓐ ꓕꓲ ꓔꓲ ꓥ ꓐꓷ꓿ ꓖꓳ ꓟ ꓑꓳꓸ ꓓꓴ ꓠꓬꓲ ꓢꓯꓼ ꓖꓶ ꓡꓯꓽ ꓘꓳ ꓠꓲꓹ ꓫꓵˍ ꓟ ꓕꓱ ꓟ ꓠꓬ ꓡꓳꓹ ꓬꓰ ꓗꓪ ꓛꓲ ꓜꓲꓽ ꓧꓪꓸ ꓡꓰ ꓝꓲ ꓡꓯ꓿ ꓡꓳꓹ ꓬꓰ ꓗꓪ ꓛꓲ ꓟꓽ ꓜꓲꓽ ꓥꓳ ꓐꓯ ꓠꓬ ꓢꓯꓼ ꓟꓬ ꓥ ꓟꓲ ꓕꓱ ꓟ ꓟꓽ ꓝꓸ ꓪ ꓠꓹ ꓟ ꓥ ꓟꓲ ꓗꓷ ꓗꓪ ꓥ꓿ ꓕꓱ ꓟ ꓣꓳ ꓚꓲ ꓛꓬ ꓥ ꓟꓲ ꓖꓳ ꓡꓱ ꓓꓴꓽ ꓙ ꓠꓬꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓡꓲ ꓘꓶꓽ ꓕꓲ ꓘꓶꓽ ꓗꓪ ꓠꓬ ꓗꓳ-ꓡꓳ-ꓫꓵ ꓕꓳ 3 ꓕꓱ 5 ꓝꓲꓸ ꓗꓪ ꓡꓰ ꓐꓯˍ ꓬꓲꓼ ꓤ ꓠꓬꓲ ꓤ ꓐꓴ꓿ ꓟꓲ ꓠꓯ ꓔꓯ ꓠꓲꓹ ꓥꓪ ꓟ ꓡꓯꓼ ꓗꓸ ꓡꓰ ꓐꓯˍ ꓫꓵꓽ ꓝꓲ ꓕꓱ ꓡꓱ ꓐꓯˍ꓿ ꓟꓲ ꓠꓯ ꓔꓯ ꓠꓲꓹ ꓥꓪ ꓟ ꓡꓯꓼ ꓗꓸ ꓔꓯ ꓟꓽ ꓫꓵꓽ ꓝꓲ ꓚꓬꓼ ꓥꓳ ꓐꓯ ꓠꓬ ꓬꓲꓼ ꓤ ꓠꓬꓲ ꓤ ꓐꓴ꓿ ꓢꓯꓼ ꓟꓬ ꓝꓸ ꓟꓶ ꓠ ꓔꓯ ꓟꓽ ꓝꓸ ꓟꓶ ꓠ ꓔꓯ ꓣꓳ ꓓꓴꓽ ꓙ ꓠꓬꓲ ꓕꓲ ꓗꓪ ꓟꓽ ꓢꓲꓽ ꓟꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽˍ ꓟ ꓥꓳ꓿ ꓟꓽ ꓙꓵꓽˍ ꓟ ꓔꓯ ꓠꓲꓹ ꓫꓵˍ ꓟ ꓠꓲꓹ ꓦꓯꓸ ꓟ ꓠꓲꓹ ꓦꓯꓸ ꓟ ꓠꓬ ꓮ ꓡꓲ ꓐꓯ ꓠꓲꓽ ꓐꓬꓱꓽ ꓔꓯ ꓪꓴꓸ ꓓꓴ ꓕꓱˍ ꓟ ꓕꓲ ꓡꓰˍ ꓥꓳ꓿ ꓠꓲꓽ ꓐꓬꓱꓽ ꓔꓯ ꓪꓴꓸ ꓓꓴ ꓕꓱ ꓢꓴ ꓠꓬ ꓮ ꓡꓲ ꓐꓯ ꓡꓳ ꓐ ꓮꓸ ꓔꓳꓸ ꓗꓪ ꓙꓰˍ ꓥꓳ꓿ ꓢꓯꓸ ꓟꓬ ꓟꓶ ꓟꓽ ꓓ ꓕꓱ ꓡꓱ ꓐꓯ ꓦ ꓥ ꓬꓲꓼ ꓤ ꓠꓬꓲ ꓤ ꓐꓴ꓿ ꓖꓳ ꓟ ꓑꓳꓸ ꓠꓴ ꓣꓳ ꓢꓯꓼ ꓟꓬ ꓠꓬ ꓪꓴ-ꓢ ꓠꓲ ꓥꓪ ꓔꓯ ꓖꓶ ꓡꓳ꓿ ꓥꓪ ꓮꓸ ꓫꓵ ꓡꓰ ꓬꓰ ꓖꓶˍ ꓥꓳ꓿ ꓟꓲ ꓠꓯ ꓗꓪ ꓟ꓾ ꓟꓲ ꓠꓯ ꓗꓪ ꓟ ꓫꓱꓹ꓾ ꓟꓲ ꓠꓯ ꓗꓪ ꓟ ꓗꓹ ꓛꓲ ꓓꓴ꓾ ꓟꓲ ꓠꓯ ꓗꓪ ꓟ ꓬꓲ ꓚꓱꓹ꓾ ꓟꓲ ꓠꓯ ꓗꓪ ꓟ ꓬꓲ ꓡꓲꓽ ꓥꓳ꓿ ꓟꓲ ꓠꓯ ꓔꓯ ꓠꓲꓹ ꓥꓪ ꓟ ꓮꓽ ꓙꓵ ꓗꓪ ꓣꓳ ꓮ ꓡꓲ ꓬꓰ ꓣꓳ ꓮ ꓡꓲ ꓖꓳ ꓡꓱ ꓬꓰ ꓔꓬ ꓚꓰꓼ ꓥꓳ ꓐꓯ ꓠꓬ ꓛꓬꓽ ꓟꓴꓽ ꓡꓳ ꓐ ꓮꓸ ꓔꓳꓸ ꓗꓪ ꓙꓰˍ ꓥꓳ ꓐꓯ ꓕꓯ ꓠꓬ ꓬꓲꓼ ꓤ ꓠꓬꓲ ꓤ ꓐꓴ ꓢꓯꓼ ꓟꓬ ꓟꓶ ꓠꓹ ꓟ ꓠꓽ ꓬꓲ ꓚꓱꓹ ꓟꓽ ꓙꓳ ꓠꓽ ꓔ꓿ ꓖꓳ ꓟ ꓑꓳꓸ ꓠꓴ ꓠꓬꓲ ꓐꓹ ꓐ ꓪꓴ-ꓢ ꓡꓰ ꓣꓳ ꓔꓯ ꓔꓲ ꓞꓲꓼ ꓔꓲ ꓑ ꓟ ꓢꓯꓼ ꓟꓬ ꓠꓬ ꓜꓽ ꓔꓲꓸ ꓗꓪ ꓐꓰ ꓣꓳ ꓔꓯ ꓢꓯꓼ ꓟꓬ ꓝꓸ ꓖꓶ ꓡꓳ꓿ ꓖꓳ ꓡꓱ ꓥ ꓟꓲ ꓣꓳ ꓛꓳ ꓠꓹ ꓟ ꓣꓳ ꓬꓰ ꓠ ꓔ ꓟ ꓢꓲ ꓬꓰ ꓕꓳ ꓗꓪ ꓣꓳ ꓔꓯ ꓕꓱ ꓡꓰ ꓮꓽ ꓟꓬꓹ ꓝꓲꓸ ꓗꓪ ꓥ ꓢꓲ ꓬꓰ ꓕꓳ ꓮꓽ ꓟꓬꓹ ꓝꓲꓸ ꓮꓽ ꓟꓬꓹ ꓕꓱ ꓗꓪ ꓣꓳ ꓔꓯ ꓕꓱ ꓡꓰ ꓟꓸ ꓖꓶ ꓡ ꓡꓳ꓿ ꓬꓰ-ꓩꓴ-ꓢꓳ ꓕꓳ 5 ꓕꓱ 3 ꓝꓲꓸ ꓗꓪ ꓠꓽ ꓡꓰ ꓐꓯ ꓬꓰ-ꓩꓴ-ꓢꓳ ꓕꓳ ꓬꓲ ꓟꓬꓱꓽ ꓟꓲ ꓬꓲ ꓟꓬꓱꓽ ꓟꓲ ꓮ ꓡꓲ ꓐꓯ ꓕꓽ ꓞꓷꓹ ꓪ ꓝꓲ ꓕꓱ ꓡꓱ ꓐꓯ ꓥꓳ ꓪ꓿ ꓟꓽ ꓢꓲ ꓟꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽˍ ꓟ ꓮꓽ ꓟꓬꓹ ꓫꓵꓽ ꓗꓪ ꓗꓷ ꓕꓱ ꓡꓱ ꓐꓯ ꓦ ꓥ ꓬꓲꓼ ꓤ ꓠꓬꓲ ꓤ ꓐꓴ꓿ ꓟꓳꓸ ꓖꓶ ꓓꓴ ꓕꓳ 21 ꓕꓱ 8 ꓝꓲꓸ ꓗꓪ ꓮ ꓡꓲ ꓐꓯ ꓟꓽ ꓢꓲ ꓫꓬ ꓟ ꓬꓰ-ꓢꓴˍ ꓐꓰ ꓠꓲꓽ ꓐꓬꓱꓽ ꓔꓯ ꓪꓴꓸ ꓓꓴ ꓕꓱ ꓢꓴ ꓠꓬ ꓮ ꓡꓲ ꓐꓯ ꓡꓳ ꓐ ꓮꓸ ꓔꓳꓸ ꓗꓪ ꓥ ꓡꓳ꓿ ꓡꓳ ꓐ ꓮꓸ ꓔꓳꓸ ꓗꓪ ꓙꓰˍ ꓥꓳ ꓕꓱ ꓔꓳꓹ ꓗꓷ ꓕꓱ ꓡꓱ ꓐꓯ ꓦ ꓥ꓿ ꓖꓳ ꓟ ꓑꓳꓸ ꓠꓴ ꓕꓱ ꓟꓬ ꓟ ꓮꓽ ꓙꓵ ꓠꓬ ꓟꓲ ꓠꓯ ꓔꓯ ꓠꓲꓹ ꓥꓪ ꓟ ꓥ ꓡꓳ꓿ ꓟꓲ ꓠꓯ ꓔꓯ ꓠꓲꓹ ꓥꓪ ꓟ ꓬꓲ ꓚꓱꓹ ꓥꓳ꓿ ꓖꓳ ꓟ ꓑꓳꓸ ꓠꓴ ꓟꓲ ꓠꓯ ꓔꓯ ꓠꓲꓹ ꓥꓪ ꓟ ꓡꓯꓼ ꓗꓸ ꓕꓱ ꓟ ꓔꓯ ꓠꓬ ꓮ ꓡꓲ ꓥ ꓟꓲ ꓟꓽ ꓫꓵꓻ ꓝꓲ ꓟꓽ ꓓ꓿ ꓫꓵꓻ ꓝꓲ ꓪ ꓥ꓿ ꓫꓵꓻ ꓝꓲ ꓐꓯ ꓕꓯ ꓠꓬ ꓟꓲ ꓠꓯ ꓗꓪ ꓟ ꓗꓳ-ꓡꓳ-ꓫꓲ ꓕꓳ 3 ꓕꓱ 5 ꓝꓲꓸ ꓗꓪ ꓙꓳˍ ꓟ ꓡꓰ ꓐꓰ ꓟꓲ ꓠꓯ ꓔꓯ ꓠꓲꓹ ꓥꓪ ꓟ ꓮꓽ ꓙꓵ ꓗꓪ ꓣꓳ ꓕꓱ ꓡꓱ ꓔꓲ ꓔ ꓫꓳꓹ ꓔꓬ ꓥꓳ ꓐꓯ ꓠꓬ ꓠꓴ ꓦ ꓡꓱ ꓢꓴ ꓬꓰ ꓔꓬ ꓐꓯˍ ꓟꓲ ꓬꓰ-ꓢꓴ ꓔꓯ ꓙꓲ ꓔꓬ ꓐꓯˍ ꓟꓲ ꓢꓯꓼ ꓟꓬ ꓕꓯ ꓟ ꓟꓽ ꓙꓳ ꓗꓷ ꓡ ꓔ꓿ ꓖꓳ ꓠꓯ ꓬꓲꓼ ꓤ ꓠꓬꓲ ꓤ ꓐꓴ ꓣꓳ ꓚꓲ ꓛꓬ ꓖꓳ ꓡꓱ ꓓꓵꓽ ꓙ ꓠꓬꓲ ꓡꓯ꓿ ꓖꓳ ꓟ ꓑꓳꓸ ꓠꓬꓲ ꓟꓽ ꓢꓲꓽ ꓟꓽ ꓫꓬ ꓟ ꓠꓲꓽ ꓐꓬꓱꓽ ꓔꓯ ꓪꓴꓸ ꓓꓴ ꓕꓱˍ ꓟ ꓦꓯꓸ ꓠꓲꓹ ꓙꓵꓽˍ ꓟ ꓠꓬ ꓠꓲꓽ ꓐꓬꓱꓽ ꓔꓯ ꓪꓴꓸ ꓓꓴ ꓕꓱˍ ꓟ ꓕꓲ ꓡꓲꓹ ꓥꓳ ꓐꓯˍ ꓟ ꓑꓶꓸ ꓓꓴ ꓜꓽ ꓟꓳꓽ ꓠꓽ ꓔ ꓐꓯˍ ꓟ꓿ ꓡꓲ ꓘꓶꓽ ꓥꓪ ꓘꓶꓻ ꓕꓲ ꓘꓶꓽ ꓗꓪ ꓡꓴꓽ ꓘꓹ ꓕꓳ ꓶ 6 ꓕꓱ 49 ꓝꓲꓸ ꓗꓪ ꓪꓴ-ꓢ ꓐꓯ ꓘꓶꓽ ꓑ ꓙꓽ ꓕꓯ ꓛꓳ ꓠꓹ ꓟ ꓮꓽ ꓘꓶꓸ ꓣꓳ ꓚꓬ ꓥ꓿ ꓥꓪ ꓐꓯ ꓘꓶꓽ ꓑ ꓙꓽ ꓢꓲ ꓟꓽ ꓒꓴꓽ ꓛꓳ ꓢꓴ ꓠꓬ ꓬꓲ ꓚꓰ ꓟꓽ ꓙꓳˍ ꓟ ꓖꓳ ꓗꓪ ꓐꓯ ꓠꓯꓸ ꓦꓲ ꓕꓯꓽ ꓢꓲ ꓗꓪ ꓦꓲ ꓫꓬꓹ ꓢꓴ ꓕꓲ ꓣꓳ ꓥꓳ ꓕꓱ ꓡꓱ ꓐꓯˍ ꓟ꓿ ꓬꓲꓼ ꓤ ꓠꓬꓲ ꓤ ꓐꓴ ꓬꓲ ꓚꓰ ꓟꓽ ꓙꓳˍ ꓟ ꓠꓯꓸ ꓦꓲ ꓗꓪ ꓦꓲ ꓫꓬꓹ ꓔ ꓕꓯ ꓠꓬ ꓖꓳ ꓗꓪ ꓬꓲꓻ ꓙꓬ ꓡꓳ ꓡꓰ ꓦꓲ ꓖꓳ ꓟ ꓔꓯ ꓓꓶꓽ ꓡ ꓕꓯ ꓡꓰ ꓐꓯ ꓞꓼ ꓐꓰ ꓐꓬꓱꓽ ꓙꓰ ꓢꓲ ꓠꓬꓲ ꓮꓽ ꓙꓵ ꓡꓱꓸꓼ ꓐꓬ ꓡꓰˍ ꓥꓳ ꓕꓱ ꓡꓱ ꓐꓯ ꓦ꓿ ꓖꓳ ꓟ ꓑꓳꓸ ꓪꓴ-ꓢ ꓐꓯ ꓘꓶ ꓠꓬ ꓢꓯꓸ ꓟꓬ ꓢꓯꓸ ꓔꓬ ꓟ ꓥ꓾ ꓢꓯꓸ ꓟꓬ ꓝꓸ ꓟ ꓪꓴ-ꓢ ꓐꓯ ꓘꓶ ꓥꓳ꓿ ꓐꓯ ꓘꓶ ꓠꓬ ꓬꓰ-ꓢꓴ ꓥꓳ꓿ ꓬꓰ-ꓢꓴ ꓔꓯ ꓙꓲ-ꓢꓴ ꓥ ꓔ ꓑꓳꓸ ꓠꓬ ꓔꓲ ꓞꓲꓼ ꓔꓲ ꓑ ꓟ ꓢꓯꓼ ꓟꓬ ꓙꓳˍ ꓥꓳ꓿ ꓖꓳ ꓡꓱ ꓥ ꓟꓲ ꓕꓲ ꓗꓪ ꓡꓰ ꓐꓯ ꓪꓴ-ꓢ ꓐꓯ ꓘꓶ ꓔꓯ ꓑ ꓙꓽ ꓕꓯ ꓟꓽ ꓒꓴꓽ ꓛꓳˍ ꓠꓬ ꓕꓱ ꓡꓱ ꓐꓯ ꓦ꓿ ꓦꓲ ꓖꓳ ꓟ ꓔꓯ ꓬꓲꓻ ꓙꓬ ꓡꓳ ꓡꓰ ꓓꓶꓽ ꓡ ꓕꓯ ꓠꓬ ꓮ ꓡꓲ ꓥ ꓟꓲ ꓐꓬ ꓡꓰˍ ꓥꓳ ꓐꓯˍ ꓟ ꓡꓰ ꓐꓰ ꓣꓳ ꓪꓴ-ꓢ ꓐꓯ ꓘꓶ ꓑ ꓙꓽ ꓢꓲ ꓟꓽ ꓒꓵꓽ ꓛꓳˍ ꓥꓳ ꓐꓯ ꓠꓬ ꓦꓲ ꓐꓬ ꓡꓰˍ ꓟ ꓐꓰ ꓕꓲ ꓡꓰ ꓣꓳ ꓥ ꓟꓲ ꓐꓬ ꓡꓰˍ ꓥꓳ꓿ ꓐꓬ ꓡꓰˍ ꓠꓬ ꓢꓯꓸ ꓔꓬ ꓟꓽ ꓐ ꓡꓳ꓿ ꓢꓯꓼ ꓟꓬ ꓟꓽ ꓙꓳ ꓡꓰꓳ꓿ ꓣꓳ ꓕꓱ ꓡꓱ ꓧꓪꓸ ꓛꓲ ꓡꓯ ꓐꓯ ꓓꓴ ꓟ ꓟ-ꓕꓲ-ꓕꓳ 7 ꓕꓱ 21 ꓝꓲꓸ ꓗꓪ ꓣꓳ ꓮ ꓕꓯ ꓟꓯꓸ ꓕꓯ ꓵ ꓔꓬ ꓟ ꓐꓯ ꓘꓶ ꓥꓳ꓿ ꓖꓳ ꓗꓪ ꓖꓶ ꓟꓷꓽ ꓠꓷꓹ ꓡꓰ ꓙꓲ ꓔꓬ ꓢꓴ ꓥ꓾ ꓟꓷꓽ ꓠꓷꓹ ꓡꓰ ꓢꓲ ꓒꓽ ꓐꓯ ꓐꓯ ꓘꓶ ꓠꓽ ꓮ ꓟꓬ ꓛꓲ ꓑ ꓙꓽ꓾ ꓮ ꓟꓬ ꓛꓲ ꓣꓳ ꓔꓯ ꓪꓴ-ꓢ ꓐꓯ ꓘꓶ ꓗꓪ ꓐꓰ ꓬꓲꓼ ꓠꓬꓲꓸ ꓖꓶ ꓡ ꓐꓯˍ ꓟꓲ ꓖꓳ ꓟ ꓔꓯ ꓠꓬ ꓣꓳ ꓟꓽ ꓛꓳ ꓟꓽ ꓑ ꓙꓽˍ ꓟ ꓫꓱꓸ ꓫꓱˍ ꓟꓷꓽ ꓠꓷꓹ ꓗꓪ ꓙꓳ ꓠꓬ ꓪꓴ-ꓢ ꓔꓯ ꓫꓱꓸ ꓖꓶ ꓢꓲ ꓒꓽ ꓐꓰ ꓘꓴꓻ ꓔꓬ ꓡ ꓐꓯˍ ꓟꓲ ꓬꓲ ꓐꓯ ꓘꓶ ꓔꓯ ꓟꓽ ꓒꓵꓽ ꓛꓳ ꓬꓲ ꓠꓲꓹ ꓡꓶꓽ ꓔꓯ ꓟꓽ ꓛꓳˍ ꓥꓳ ꓐꓯ ꓠꓬ ꓡꓰ ꓐꓯ ꓟꓴꓽ ꓗꓪ ꓗꓪ ꓓꓴꓽ ꓙꓰ ꓟꓽ ꓓ ꓕꓲ ꓐꓰ ꓖꓳ ꓠꓬꓲ ꓟꓴꓽ ꓗꓪ ꓗꓪ ꓓꓴꓽ ꓙꓰ ꓟꓽ ꓓ ꓠꓬ ꓬꓲꓼ ꓤ ꓠꓬꓲ ꓤ ꓐꓴ ꓢꓯꓼ ꓟꓬ ꓒꓲꓼ ꓣꓳ ꓐꓯ ꓟꓽ ꓛꓵˍ ꓟ ꓥ꓿ ꓬꓲ ꓓꓻ ꓬꓲ ꓬꓲ ꓓꓻ ꓬꓲ ꓢꓯꓼ ꓟꓬ ꓠꓬ ꓟꓽ ꓙꓳ ꓬꓲ ꓔꓲ ꓬꓲ ꓖꓳ ꓡꓱ ꓗꓷ ꓡꓰˍ ꓥꓳ ꓐꓯˍ ꓟ ꓕꓱ ꓡꓱ ꓡꓳꓸ ꓟꓳˍ ꓥ꓿ ꓖꓳ ꓟ ꓑꓳꓸ ꓓꓴ ꓠꓬꓲ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓣꓳ ꓚꓲ ꓛꓬ ꓥ ꓟꓲ ꓓꓵꓽ ꓙꓽ ꓠꓬꓲ꓾ ꓣꓳ ꓚꓲ ꓛꓬ ꓥ ꓟꓲ ꓧꓪ ꓟꓲ ꓠꓬꓲ ꓔꓯ ꓛꓳꓽ ꓟ ꓕꓲ ꓟ ꓗꓪ ꓕꓲ ꓗꓪ ꓕꓲ ꓘꓶꓽ ꓐꓯˍ ꓥꓳ꓿ ꓣꓳ ꓟ ꓕꓳ 6 ꓕꓱ 16 ꓝꓲꓸ ꓗꓪ ꓕꓱ ꓡꓱ ꓐꓯ ꓦ ꓥ꓿ ꓝꓴꓲ ꓛꓳ ꓑ ꓬꓰ ꓠꓬ ꓫꓬꓹ ꓥꓳ ꓕꓱ ꓡꓱ ꓐꓯ ꓦ꓿ ꓝꓮꓲ ꓟꓽ ꓞꓲ ꓖꓳ ꓗꓪ ꓠꓴ ꓚꓲ ꓛꓬ ꓠꓬ ꓮꓽ ꓟ ꓠꓯꓸ ꓛꓳ ꓠ ꓡꓳꓸˍ ꓟ ꓛꓳ ꓠꓹ ꓟ ꓡꓯꓼ ꓙꓱ ꓗꓷˍ ꓠꓬ ꓖꓳ ꓕꓲ ꓣꓳ ꓬꓲ ꓛꓳ ꓑ ꓒꓬꓱꓼ ꓡ ꓟ ꓠꓴ ꓟꓽ ꓢꓷꓸˍ ꓡ꓿ ꓣꓳ ꓚꓲ ꓛꓬ ꓠꓬ ꓮꓽ ꓟ ꓠꓯꓸ ꓛꓳ ꓠ ꓡꓳꓸ ꓠꓹ ꓟ ꓡꓯꓼ ꓙꓱ ꓗꓷ ꓠꓬ ꓖꓳ ꓕꓲ ꓣꓳ ꓬꓲ ꓛꓳ ꓑ ꓥꓳ꓿ ꓢ-ꓓꓯ ꓔꓯ ꓠ ꓡꓳꓸ ꓠꓹ ꓟ ꓣꓳ ꓚꓲ ꓛꓬ ꓡꓯꓼ ꓙꓱ ꓗꓷ ꓥꓳ ꓐꓯ ꓠꓬ ꓢ-ꓓꓯ ꓚꓳ ꓑ ꓥꓳ ꓥ꓿ ꓪꓴ-ꓢ ꓐꓯ ꓘꓶ ꓔꓯ ꓪꓴ-ꓢ ꓔꓯ ꓠ ꓡꓳꓸ ꓠꓹ ꓟ ꓪꓴ-ꓢ ꓔꓯ ꓡꓯꓼ ꓙꓱ ꓗꓷ ꓥꓳ ꓐꓯ ꓠꓬ ꓪꓴ-ꓢ ꓤ ꓠꓱ ꓥꓳ꓿ ꓬꓳ-ꓦ ꓕꓳ 8 ꓕꓱ 34 ꓝꓲꓸ ꓗꓪ ꓬꓰ-ꓢꓴ ꓚꓲ ꓛꓬ ꓡꓯ ꓐꓯ ꓝꓴꓲ ꓬꓰ-ꓢꓴ ꓥ ꓕ ꓑꓳꓸ ꓠꓬ ꓝꓴꓲ ꓚꓳ ꓑ ꓥ ꓡꓳ ꓕꓱ ꓡꓱ ꓐꓯ ꓦ꓿ ꓖꓳ ꓠꓬ ꓣꓳ ꓟ ꓕꓳ ꓛꓳ ꓕꓲ 16 ꓝꓲꓸ ꓗꓪ ꓠꓬ ꓝꓴꓲ ꓚꓳ ꓑꓸ ꓬꓰ ꓠꓬ ꓡꓰ ꓐꓯ ꓫꓬꓹ ꓥꓳ꓿ ꓝꓮꓲ ꓚꓳ ꓐꓳ ꓐꓳ ꓔ ꓟ ꓗꓪ ꓪꓴ-ꓢ ꓔꓯ ꓒꓵꓽ ꓛꓳˍ ꓟ ꓚꓳ ꓑꓸ ꓬꓰ ꓕꓯ ꓠꓽ ꓪꓴ-ꓢ ꓐꓰ ꓧꓳꓹ ꓡꓰˍ ꓟ ꓥꓳ ꓕꓱ ꓡꓱ ꓐꓳ ꓦ꓿ ꓖꓳ ꓠꓬꓲ ꓠꓴ ꓪꓽ ꓓꓵꓽ ꓙꓽ ꓠꓬꓲ ꓮ ꓡꓲ ꓓꓵꓽ ꓙꓽ ꓪ꓿ ꓪꓴ-ꓢ ꓐꓰ ꓧꓳꓹ ꓡꓰˍ ꓥꓳ ꓐꓯ ꓠꓬ ꓢꓯꓼ ꓟꓬ ꓙꓳˍ ꓥꓳ ꓐꓯˍ ꓟ ꓣꓳ ꓕꓱ ꓡꓱ ꓢꓷ ꓪ꓿ ꓪꓴ-ꓢ ꓐꓰ ꓧꓳꓹ ꓡꓰˍ ꓟ ꓟꓽ ꓙꓳˍ ꓠꓬ ꓢꓯꓼ ꓟꓬ ꓟꓲ ꓟꓽ ꓙꓳ ꓗꓷ ꓡꓰˍ ꓥꓳ꓿ ꓬꓲꓼ ꓤ ꓠꓬꓲ ꓤ ꓐꓴ ꓣꓳ ꓧꓪꓸ ꓛꓲ ꓡꓯ ꓣꓳ ꓚꓲ ꓛꓬ ꓠꓬ ꓢꓴ ꓔꓯ ꓥ ꓟꓲ ꓐꓯ ꓔꓳꓹ ꓡꓯꓽ ꓘꓳ ꓓꓴ ꓟꓽ ꓥ꓾ ꓧꓳꓸ ꓡꓯꓽ ꓘꓳ ꓓꓴ ꓟꓲ ꓟꓽ ꓥ꓿ ꓮ ꓡꓲ ꓥ ꓟꓲ ꓠꓴ ꓢꓷꓸ ꓠꓲꓹ ꓫꓵ ꓧꓪ ꓟꓲ ꓠꓲꓹ ꓫꓵ ꓥꓳ ꓐꓯ ꓠꓬ ꓪꓴ-ꓢ ꓢꓲꓽ ꓫꓬ ꓕꓳ ꓪꓴ-ꓢ ꓐꓯ ꓘꓶ ꓔꓯ ꓣꓳ ꓧꓪ ꓟꓲ ꓠꓬꓲ ꓠ ꓗꓹ ꓡꓳ꓿ ꓥꓪ ꓠꓬ ꓮ ꓡꓲ ꓫꓵꓽ ꓚꓳ ꓑꓸ ꓬꓰ ꓔꓬ ꓬꓲꓼ ꓤ ꓠꓬꓲ ꓤ ꓐꓴ ꓬꓰ-ꓢꓴ ꓔꓯ ꓦ ꓡꓱ ꓐꓯ ꓢꓲ ꓠꓲꓽ ꓪ ꓔꓲ ꓚꓳ ꓑꓸ ꓬꓰ ꓔꓬ꓾ ꓟꓲ ꓠꓯ ꓗꓪ ꓟ ꓚꓳ ꓑꓸ ꓬꓰ ꓔꓬ꓿ ꓕꓱ ꓟ ꓥ ꓟꓲ ꓣꓳ ꓓꓴꓽ ꓙꓽ ꓠꓬꓲ ꓡꓯ꓿ ꓚꓵ ꓚꓵ ꓣꓳ ꓠꓬ ꓪꓴ-ꓢ ꓬꓲ ꓚꓳ ꓑꓸ ꓥ ꓠꓬ ꓪꓴ-ꓢ ꓬꓲ ꓤ ꓠꓱ ꓚꓵ ꓒꓬꓱꓼ ꓡ ꓠ ꓗꓹ ꓟ ꓥꓳ꓿ ꓖꓳ ꓕꓯ ꓠꓬ ꓔꓲ ꓞꓲꓼ ꓔꓲ ꓑ ꓟ ꓢꓯꓼ ꓟꓬ ꓙꓳˍ ꓥꓳ ꓐꓰ ꓣꓳ ꓔꓯ ꓕꓱ ꓡꓱ ꓢꓷꓸ ꓡꓰ ꓝꓲˍ ꓡꓳ꓿ ꓝꓮꓲ ꓫꓵꓽ ꓘꓶꓽ ꓕꓲ ꓘꓶꓽ ꓗꓪ ꓟ-ꓕꓲ-ꓕꓳ 5 ꓕꓱ 8 ꓝꓲꓸ ꓗꓪ ꓠꓲꓹ ꓟ ꓢꓲꓽ ꓫꓬ ꓠꓹ ꓟ ꓣꓳ ꓔꓯ ꓟꓸ ꓖꓶ ꓔ꓿ ꓠꓲꓹ ꓟ ꓢꓲꓽ ꓫꓬ ꓢꓴ ꓠꓬ ꓡꓰ ꓐꓯ ꓶꓼ ꓙꓳ ꓫꓱꓹ ꓙꓳˍ ꓥ꓿ ꓮ ꓡꓲꓳ ꓐꓯ ꓠꓬ ꓪꓴ-ꓢ ꓔꓯ ꓟꓳꓻ ꓪ ꓥꓳ꓿ ꓪꓴ-ꓢ ꓔꓯ ꓟꓳꓻ ꓪ ꓢꓴ ꓕꓲ ꓣꓳ ꓥꓳ ꓐꓯ ꓠꓬ ꓔꓲ ꓞꓲꓼ ꓔꓲ ꓑ ꓟ ꓢꓯꓼ ꓟꓬ ꓙꓳˍ ꓥꓳ꓿ ꓢꓯꓼ ꓟꓬ ꓒꓲꓼ ꓬꓰ ꓓꓻ ꓥ ꓒꓲꓼ ꓬꓰ ꓟꓽ ꓓ ꓐꓯ ꓟ ꓬꓲꓼ ꓤ ꓠꓬꓲ ꓤ ꓐꓴ ꓐꓯ ꓟꓽ ꓛꓵ꓿ ꓚꓵ ꓚꓵ ꓠꓴ ꓠꓲꓹ ꓟ ꓢꓲꓽ ꓫꓬ ꓔ ꓥꓳ ꓐꓯ ꓠꓬ ꓶꓼ ꓙꓳ ꓫꓱꓹ ꓙꓳˍ ꓟ ꓡꓰ ꓟꓽ ꓞꓲ ꓐꓹ ꓐ ꓪꓴ-ꓢ ꓔꓯ ꓟꓳꓻ ꓪ ꓥꓳ꓿ ꓦꓲ-ꓐꓲ-ꓣꓴ ꓕꓳ 12 ꓕꓱ 14 ꓝꓲꓸ ꓗꓪ ꓠꓬ ꓮꓽ ꓙꓵ ꓢꓴ ꓐꓰ ꓧꓳꓹ ꓡꓯꓽ ꓘꓳ ꓠꓹ ꓟ ꓢꓯꓼ ꓕꓴ ꓠꓲꓹ ꓟ ꓢꓲꓽ ꓫꓬ ꓫꓬ ꓞꓳ ꓙꓳ꓿ ꓠꓲꓹ ꓟ ꓟꓽ ꓢꓲꓽ ꓫꓬ ꓠꓬ ꓪꓴ-ꓢ ꓔꓯ ꓟꓳꓻ ꓪ ꓟꓽ ꓓ꓿ ꓬꓲꓼ ꓤ ꓠꓬꓲ ꓤ ꓐꓴ ꓟꓳꓻ ꓪ ꓟꓽ ꓓ ꓐꓯ ꓓꓽ ꓢꓯꓼ ꓟꓬ ꓒꓲꓼ ꓬꓰ ꓟꓽ ꓒꓲꓼ ꓬꓰ ꓥ ꓢꓶ ꓣꓳ ꓓꓴꓽ ꓙꓽ ꓠꓬꓲ ꓡꓯ꓿ ꓟꓳꓻ ꓪ ꓟꓽ ꓓ ꓥꓳ ꓐꓯ ꓠꓬ ꓢꓯꓼ ꓟꓬ ꓟꓲ ꓟꓽ ꓙꓳ ꓗꓷ ꓡꓰ ꓥꓳ ꓟꓽ ꓥ꓿ ꓚꓵ ꓚꓵ ꓪꓴ-ꓢ ꓔꓯ ꓟꓳꓻ ꓪ ꓥꓳ ꓐꓯ ꓠꓬ ꓔꓲ ꓞꓲꓼ ꓔꓲ ꓑ ꓔꓲ ꓞꓲꓼ ꓔꓲ ꓑ ꓪꓴ-ꓢ ꓢꓯꓸ ꓔꓬ ꓟ ꓡꓰ ꓐꓰ ꓣꓳ ꓥ ꓟꓲ ꓢꓯꓸ ꓔꓬ ꓪ ꓡꓳ ꓥꓳ꓿ ꓠꓬꓲꓸ ꓠꓬꓲ ꓣꓳ ꓖꓳ ꓟ ꓔꓯ ꓧꓪ ꓔꓬ ꓡꓳ ꓥ ꓟꓽ ꓥ ꓬꓲꓼ ꓤ ꓠꓬꓲ ꓤ ꓐꓴ꓿ ꓔꓲ ꓞꓲ ꓔꓲ ꓑ ꓪꓴ-ꓢ ꓐꓰ ꓔꓬ ꓠꓹ ꓟ ꓣꓳ ꓢꓯꓼ ꓕꓴ ꓔꓬ ꓫꓵ꓿ ꓖꓳ ꓡꓱ ꓠꓬꓲ ꓠꓴ ꓠꓲꓹ ꓟ ꓥꓪ ꓠꓲꓹ ꓟ ꓔꓯ ꓮ ꓕꓯˍ ꓟꓲ ꓢꓲꓽ ꓫꓬ ꓟ ꓒꓬꓱꓼ ꓡ ꓝꓲ꓿ ꓣꓳ ꓐꓹ ꓐ ꓪꓴ-ꓢ ꓠꓬ ꓢꓲꓽ ꓫꓬ ꓡꓳ꓿ ꓣꓳ ꓪꓴ-ꓢ ꓐꓯ ꓘꓶ ꓗꓪ ꓐꓰ ꓮ ꓕꓯˍ ꓟꓲ ꓣꓳ ꓢꓳ ꓟꓶˍ ꓡꓳ꓿ ꓣꓳ ꓥ ꓟꓲ ꓢꓲꓽ ꓫꓬ ꓠ ꓗꓹ ꓟꓽ ꓢꓲꓽ ꓫꓬ ꓥꓳ ꓐꓯ ꓠꓬ ꓪꓴ-ꓢ ꓔꓯ ꓟꓽ ꓟꓳꓻ ꓪ ꓟ ꓡꓰ ꓟꓽ ꓞꓲ ꓢꓯꓼ ꓟꓬ ꓥ ꓟꓲ ꓒꓲꓼ ꓬꓲ ꓓꓴ ꓥ ꓐꓷ ꓐꓰ ꓟꓸ ꓟꓲ ꓕꓱ ꓟ ꓗꓪ ꓐꓰ ꓕꓱ ꓡꓰ ꓢꓷ ꓪ ꓓꓻˍ ꓡꓳ꓿ ꓝꓮꓲ ꓕꓲ ꓟ ꓦꓲ-ꓐꓬꓱ ꓕꓳ 10 ꓕꓱ 31 ꓝꓲꓸ ꓗꓪ ꓢꓯꓸ ꓔꓬ ꓟ ꓪꓴ-ꓢ ꓦꓶꓻ ꓠꓲꓹ ꓗꓪ ꓞꓰꓻ ꓡꓰ ꓢꓴ ꓠꓬ ꓙꓳ ꓓꓴ ꓓꓽ ꓟ ꓥꓳ ꓕꓱ ꓡꓱ ꓐꓯˍ ꓟ ꓪꓴ-ꓢ ꓦꓶꓻ ꓠꓲꓹ ꓗꓪ ꓞꓰꓻ ꓓꓴꓽ ꓡꓰ ꓢꓴ ꓠꓬ ꓢꓯꓼ ꓟꓬ ꓙꓳ ꓓꓴ ꓟꓽ ꓙꓳ ꓠ ꓔ ꓥ ꓟꓽ ꓥ ꓬꓲꓼ ꓤ ꓠꓬꓲ ꓤ ꓐꓴ ꓢꓯꓼ ꓟꓬ ꓙꓳ ꓓꓴ ꓟꓽ ꓥ ꓡꓰ ꓠ ꓔ ꓢꓯꓼ ꓟꓬ ꓟꓽ ꓙꓳ ꓠ ꓔ ꓦꓶꓻ ꓠꓲꓹ ꓗꓪ ꓞꓰꓻ ꓓꓴꓽ ꓡꓰꓳ ꓐꓯ ꓕꓯ ꓠꓬ ꓮ ꓡꓲ ꓥ ꓟꓲ ꓢꓯꓼ ꓟꓬ ꓠꓽ ꓟꓽ ꓙꓳ ꓠ ꓔ ꓟ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓧꓶꓸ ꓕꓯ ꓣꓳ ꓝꓴꓲ ꓗꓪ ꓥ ꓢ-ꓓꓯ ꓡꓯꓼ ꓒꓯꓹ ꓗꓪ ꓝꓴꓲ ꓠꓯꓸ ꓖꓴ ꓗꓪ ꓝꓴꓲ ꓬꓰ ꓓꓴꓽ ꓗꓪ ꓐꓰ ꓡꓰ ꓐꓯ ꓞꓰꓻ ꓓꓴꓽ ꓡꓰˍ ꓟ ꓮꓽ ꓙꓵ ꓠꓬ ꓬꓰ-ꓢꓴ ꓙꓲ-ꓢꓴ ꓡꓰ ꓣꓳ ꓔꓯ ꓚꓬꓴ ꓙ ꓗꓷꓳ꓿ ꓐꓹ ꓐ ꓪꓴ-ꓢ ꓔꓯ ꓫꓸ ꓟꓳ ꓓꓴ ꓬꓲꓼ ꓡꓯ꓿ ꓖꓳ ꓡꓱ ꓥ ꓟꓲ ꓮ ꓟꓶ ꓞꓰꓻ ꓓꓴꓽ ꓡꓰˍ ꓠꓬ ꓮꓽ ꓟ ꓡꓰ ꓮꓽ ꓪꓴꓽ ꓔꓯ ꓣꓳ ꓔꓯ ꓚꓬꓴ ꓙ ꓡ ꓟꓽ ꓢꓷꓳ꓿ ꓖꓳ ꓠꓬ ꓝꓮꓲ ꓦꓲ-ꓐꓬꓱ ꓕꓳ 10 ꓕꓱ 26 ꓝꓲꓸ 27 ꓝꓲꓸ ꓗꓪ ꓠꓬ ꓡꓰ ꓐꓯ ꓦ ꓥ꓿ ꓙꓴ ꓠꓬꓲ ꓛꓱꓽ ꓠꓬꓲ ꓥ ꓪꓴ-ꓢ ꓐꓯ ꓟꓴ ꓔꓯ ꓥ ꓠꓬ ꓕꓱ ꓗꓪ ꓛꓴ ꓖꓴ ꓡꓲ ꓝꓲˍ ꓟ ꓪꓴ-ꓢ ꓔꓯ ꓔꓳꓹ ꓢꓴ ꓔꓯ ꓛꓴ ꓖꓴ ꓡꓲ ꓝꓲˍ ꓟ ꓮꓸ ꓔꓳꓸ ꓔꓯ ꓡꓳꓺ ꓠꓬꓹ ꓟ ꓔꓲ ꓫꓬꓼ ꓡꓰ ꓥꓳ꓿ ꓦꓴ ꓠꓬꓹ ꓟ ꓔꓲ ꓫꓬꓼ ꓡꓰ ꓥꓳ꓿ ꓟꓸ ꓟꓲ ꓕꓱ ꓟ ꓗꓪ ꓕꓱ ꓡꓱ ꓐꓳ ꓔ ꓥ꓿ ꓖꓳ ꓡꓱ ꓠꓬꓲ ꓠꓬꓲ ꓬꓲꓼ ꓤ ꓠꓬꓲ ꓤ ꓐꓴ ꓘꓴꓽ ꓗꓪ ꓕꓲ ꓧꓪꓹ ꓕꓲ ꓧꓪꓹ ꓕꓱ ꓡꓱ ꓒꓱꓸ ꓡꓯꓽ ꓘꓳ ꓕꓱ ꓡꓱ ꓔꓳꓹ ꓡꓯꓽ ꓘꓳˍ ꓟ ꓙꓳˍ ꓥ꓿ ꓬꓲꓼ ꓤ ꓠꓬꓲ ꓤ ꓐꓴ ꓢꓯꓼ ꓟꓬ ꓒꓲꓼ ꓬꓰ ꓓ ꓒꓲꓼ ꓬꓰ ꓟꓽ ꓓ ꓐꓯˍ ꓟ ꓖꓳ ꓠꓬꓲ ꓢꓯꓼ ꓟꓬ ꓒꓲꓼ ꓬꓰ ꓓ ꓒꓲꓼ ꓬꓰ ꓟꓽ ꓓ ꓟ ꓕꓱ ꓟ ꓠꓬ ꓪꓴ-ꓢ ꓠꓲ ꓟꓽ ꓬꓰˍ꓿ ꓬꓲꓼ ꓤ ꓠꓬꓲ ꓤ ꓐꓴ ꓥ ꓟꓽ ꓥ ꓠꓴ ꓪꓽ ꓓꓴꓽ ꓙꓽ ꓠꓬꓲ ꓣꓳ ꓚꓲ ꓛꓬ ꓡꓰ ꓬꓰˍ ꓡꓳ꓿ ꓣꓳ ꓟꓲ ꓠꓯ ꓞꓳ ꓤ ꓡꓰ ꓬꓰˍ ꓡꓳ꓿ ꓪꓴ-ꓢ ꓠꓬ ꓣꓳ ꓔꓯ ꓢꓯꓼ ꓟꓬ ꓖꓶ ꓔ ꓟ ꓕꓱ ꓟ ꓠꓬ ꓕꓲ ꓧꓪꓹ ꓡꓲ ꓤ ꓐꓯˍ ꓟ ꓠꓬ ꓟꓽ ꓡꓲ ꓬꓰ꓿ ꓖꓳ ꓡꓱ ꓥ ꓟꓲ ꓒꓲꓼ ꓬꓰˍ ꓟ ꓐꓰ ꓟꓽ ꓒꓲꓼ ꓬꓰˍ ꓟ ꓕꓱ ꓟ ꓠꓬ ꓣꓳ ꓚꓲ ꓛꓬ ꓗꓪ ꓐꓰ ꓬꓰ ꓓꓳ ꓡ ꓟ꓾ ꓣꓳ ꓚꓲ ꓛꓬ ꓗꓪ ꓐꓰ ꓫꓱꓽ ꓓꓳ ꓡ ꓟ ꓗꓪ ꓐꓰ ꓥ ꓡꓳ꓿ ꓪꓴ-ꓢ ꓠꓲꓹ ꓡꓶꓽ ꓔꓯ ꓛꓳ ꓟꓽ ꓛꓳ꓾ ꓪꓴ-ꓢ ꓤ ꓠꓱ ꓚꓵ ꓬꓰ ꓟꓽ ꓬꓰ꓾ ꓪꓴ-ꓢ ꓤ ꓠꓱ ꓚꓵ ꓕꓲ ꓣꓳ ꓥꓳ ꓐꓯ ꓠꓬ ꓛꓳˍ ꓟ ꓠꓲꓹ ꓟ ꓙꓳˍ ꓥꓳ꓿ ꓢꓲꓽ ꓫꓬ ꓟ ꓠꓲꓹ ꓟ ꓙꓳˍ꓿ ꓪꓴ-ꓢ ꓙ ꓖꓴ ꓪꓴ-ꓢ ꓚꓱꓹ ꓗꓪ ꓙꓳˍ ꓟ ꓫꓱ ꓫꓱˍ ꓐꓰ ꓣꓳ ꓛꓳ ꓫꓱꓽ ꓢꓴ ꓬꓰˍ ꓡꓳ ꓐꓯˍ ꓟ ꓟꓸ ꓟꓲ ꓗꓪ ꓐꓰ ꓣꓳ ꓕꓱ ꓡꓱ ꓡꓳꓸ ꓟꓳˍ ꓥ꓿ ꓝꓮꓲ ꓟꓶ ꓗꓳꓸ ꓘꓶꓻ ꓕꓲ ꓘꓶ ꓓꓳ ꓙꓲ ꓕꓳ 32 ꓕꓱ 1 ꓝꓲꓸ ꓗꓪ ꓐꓰ 35 ꓝꓲꓸ ꓗꓪ ꓠꓬ ꓢꓲ ꓐꓬꓱꓽ ꓔꓯ ꓪꓴꓸ ꓓꓴ ꓕꓱꓼˍ ꓟ ꓝꓴꓲ ꓬꓰ ꓢꓴ ꓐꓯ ꓥꓳ ꓐꓯ ꓠꓬ ꓮ ꓡꓲ ꓥ ꓟꓲ ꓢꓯꓸ ꓟꓬ ꓟꓽ ꓙꓳ ꓠꓽ ꓔ꓿ ꓖꓳ ꓗꓪ ꓬꓲ-ꓢꓷ-ꓡꓰ ꓐꓴ ꓫꓵꓻ ꓮꓸ ꓠꓬꓲꓽ ꓐꓬꓱꓽ ꓫꓬꓹ ꓢꓲ ꓠꓲ ꓮꓸ ꓬꓲꓼ ꓠꓲ ꓫꓵꓻ ꓮꓸ ꓠꓬꓲꓽ ꓐꓬꓱꓽ ꓫꓬꓹ ꓢꓲ ꓠꓲ ꓪꓴꓸ ꓓꓴ ꓕꓱꓼˍ ꓟ ꓖꓳ ꓗꓪ ꓡꓳꓸ ꓟꓳˍ ꓥ꓿ ꓝꓴꓲ ꓓꓽ ꓟ ꓙꓳ ꓡꓰꓳ ꓐꓱ ꓫꓵꓽ꓿ ꓮꓸ ꓫꓵ ꓐꓶꓸ ꓓꓴ ꓪꓴ-ꓢ ꓔꓯ ꓦ ꓡꓱ ꓠ ꓔꓳꓸ ꓫꓵꓽ꓾ ꓪꓴ-ꓢ ꓔꓯ ꓪꓽ ꓪꓴꓽ ꓘꓳꓽ ꓠ ꓔꓳꓸ ꓫꓵꓽ꓾ ꓪꓴ-ꓢ ꓔꓯ ꓠꓬ ꓟꓽ ꓦ ꓡꓱ ꓢꓲ ꓢꓲ ꓐꓬꓱꓽ ꓥ ꓠꓬ ꓫꓵꓻ ꓮꓸ ꓠꓬꓲꓽ ꓐꓬꓱꓽ ꓔꓯ ꓔꓲ ꓠꓲ ꓫꓱꓸ ꓖꓶ ꓠꓬꓲ ꓥꓳ꓿ ꓜꓽ ꓠꓬꓲ ꓓꓳ ꓠꓬꓲ ꓖꓳ ꓗꓪ ꓡꓰ ꓐꓯ ꓟꓽ ꓙꓲˍ ꓟ ꓬꓰ ꓠꓬꓲ ꓖꓳ ꓗꓪ ꓕꓱ ꓐꓯ ꓦ ꓟꓽ ꓢꓲ ꓟꓽ ꓫꓬ ꓟ ꓬꓰ ꓠꓬꓲ ꓕꓱ ꓡꓱ ꓐꓯ ꓦ꓿ ꓝꓴꓲ ꓓꓽ ꓟ ꓬꓰ ꓗꓷ ꓕꓯ ꓪꓴ-ꓢ ꓡꓰ ꓬꓲ ꓪꓽ ꓔꓯ ꓮ ꓡꓲ ꓐꓯ ꓟꓳ-ꓫꓲ ꓔꓯ ꓥ ꓟꓲ ꓥꓪ ꓑ ꓫꓬꓼ ꓐꓴ ꓠꓬ ꓝꓴꓲ ꓓꓽ ꓟ ꓬꓰ ꓗꓷꓳ꓿ ꓮꓽ ꓙꓵ ꓡꓱꓸꓼ ꓔꓯ ꓒꓬꓸ ꓟꓶ ꓩꓴ ꓗꓷ ꓥꓳ꓿ ꓫꓬꓹ ꓫꓬꓹ ꓐꓯ ꓟꓴ ꓘꓶꓽ ꓩ ꓥꓳ ꓕꓱ ꓡꓱ ꓐꓯ ꓫꓵ꓿ ꓖꓳ ꓠꓬꓲ ꓖꓳ ꓗꓪ ꓟꓳ-ꓫꓲ ꓔꓯ ꓐꓯ ꓖꓶˍ ꓟ ꓟꓳ-ꓫꓲ ꓠꓬ ꓖꓳ ꓕꓯ ꓮ ꓡꓲ ꓐꓯ ꓳ ꓐꓹ ꓐ ꓪꓴ-ꓢꓺꓳ꓾ ꓠꓴ ꓑ ꓫꓬꓼ ꓕꓱ ꓕꓲ ꓔꓯ ꓠꓴ ꓡꓰ ꓕꓱ ꓕꓲ ꓔꓯ ꓟꓶꓽ ꓬꓰ ꓝꓲˍ ꓥꓳ ꓐꓯ ꓠꓬ ꓮ ꓡꓲ ꓥ ꓟꓲ ꓐꓶꓽ ꓞꓳ ꓐꓴ ꓠꓲ ꓥ ꓟꓲ ꓖꓯ ꓡꓰ ꓖꓯ ꓚꓳ ꓫꓵ ꓗꓪ ꓟ ꓡ ꓞꓳ ꓐꓴ ꓠꓲ ꓥ ꓟꓲ ꓮꓳ ꓬꓲ-ꓢꓷ-ꓡꓰ ꓐꓴ ꓪꓴ-ꓢ ꓠꓬ ꓡꓲ ꓛꓲ ꓗꓪ ꓧꓳꓽ ꓢꓲ ꓠꓬꓲ ꓬꓲ ꓑ ꓫꓬꓼ ꓐꓴ ꓔꓯ ꓟꓶꓽ ꓬꓰ ꓝꓲˍ ꓡꓳ ꓐꓰ ꓠꓴ ꓟꓬꓱ ꓔꓯ ꓙꓱꓽ ꓪ ꓡꓰˍ ꓟ ꓥ ꓠꓬ ꓠꓴ ꓟꓬꓱ ꓔꓯ ꓟꓽ ꓒꓴꓽ ꓗꓷ ꓡꓰˍ ꓟ ꓙꓳ ꓗꓪ ꓥ ꓪꓴ-ꓢꓺꓳ꓾ ꓬꓲ ꓪꓽ ꓔꓯ ꓝꓴꓲ ꓖꓽ ꓖꓶ꓿ ꓖꓳ ꓡꓱ ꓥ ꓟꓲ ꓬꓲ ꓪꓽ ꓔꓯ ꓝꓴꓲ ꓟꓽ ꓖꓽ ꓖꓶ ꓥꓳ ꓐꓯ ꓠꓬ ꓢꓯꓸ ꓟꓬ ꓕꓳ ꓶ ꓗꓪ ꓥꓪ ꓟꓲ ꓐꓳ ꓔ ꓟ ꓫꓵꓻ ꓩꓴ ꓗꓷ ꓕꓲ ꓐꓱ ꓫꓵ꓿ ꓟꓳ-ꓫꓲ ꓠꓬ ꓪꓴ-ꓢ ꓔꓯ ꓒꓬꓱꓽ ꓔꓳꓹ ꓟꓬꓽ ꓔꓳꓹ ꓕꓲ ꓡꓰ ꓫꓸ ꓕꓱ ꓡꓯꓽ ꓘꓳ꓿ ꓖꓳ ꓡꓱ ꓥ ꓟꓲ ꓪꓴ-ꓢ ꓡꓰ ꓐꓯ ꓠꓴ ꓟꓬꓱ ꓔꓯ ꓥꓪ ꓟꓽ ꓫꓵꓻ ꓩꓴ ꓕꓲ ꓡꓰ ꓝꓮꓲ ꓡꓰ ꓐꓯ ꓬꓲ ꓧꓪꓽ ꓪꓴ-ꓢ ꓡꓰ ꓛꓬ ꓡꓰ ꓢꓴ ꓝꓴꓲ ꓓꓽ ꓟ ꓙꓳ ꓡꓰ ꓢꓴ ꓖꓳ ꓕꓲ ꓜꓴ ꓔꓯ ꓡꓰ ꓬꓲ ꓟꓲ ꓫꓵꓻ ꓩ ꓥꓳ ꓕꓯ ꓖꓳ ꓟ ꓐꓳ ꓓꓴ ꓠꓬ ꓢꓴ ꓣꓳ ꓐꓯ ꓖꓳ ꓖꓬ ꓟ ꓐꓰ ꓕꓲ ꓡꓰ ꓠꓬꓲꓸ ꓠꓬꓲ ꓢꓯꓼ ꓟꓬ ꓟꓶꓽ ꓠꓹ ꓟ ꓢꓯꓼ ꓟꓬ ꓟꓽ ꓝꓸ ꓪ ꓡꓰ ꓠꓹ ꓟ ꓕꓱ ꓟ ꓠꓬ ꓣꓳ ꓚꓲ ꓛꓬ ꓡꓰ ꓬꓰˍ ꓟ ꓗꓪ ꓐꓰ ꓥ ꓡꓳ ꓐꓯˍ ꓟ ꓟꓸ ꓟꓲ ꓕꓱ ꓟ ꓗꓪ ꓟꓲ ꓕꓱ ꓡꓱ ꓢꓷ ꓪ ꓡꓳ꓿ ꓣꓳ ꓔꓯ ꓕꓱ ꓡꓱ ꓢꓷ ꓡꓰ ꓝꓲˍ ꓡꓳ꓿ ꓖꓳ ꓡꓱ ꓠꓬꓲ ꓪꓴ-ꓢ ꓔꓯ ꓛꓬ ꓡꓰ ꓢꓴ꓾ ꓪꓴ-ꓢ ꓔꓯ ꓥꓳꓽ ꓡꓰ ꓢꓴ꓾ ꓥ ꓠꓬ ꓠꓱꓸ ꓐꓯꓼ ꓢꓲ ꓔꓯ ꓪꓴꓸ ꓓꓴ ꓕꓲ ꓢꓴ꓾ ꓪꓴ-ꓢ ꓔꓯ ꓪꓴꓸ ꓓꓴ ꓕꓲ ꓙꓲꓽ ꓙꓳˍ ꓟ ꓕꓲ ꓡꓰ ꓐꓰ ꓪꓴ-ꓢ ꓔꓯ ꓪꓴꓸ ꓓꓴ ꓟꓽ ꓕꓲ ꓠꓱꓸ ꓐꓯꓼ ꓢꓲ ꓔꓯ ꓪꓴꓸ ꓓꓴ ꓕꓲ ꓢꓴ ꓐꓯ ꓠꓬ ꓮ ꓡꓲ ꓥ ꓟꓲ ꓣꓳ ꓢꓯꓸ ꓟꓬ ꓕꓳ ꓶ ꓗꓪ ꓣꓳ ꓟꓲ ꓥ ꓟꓲ ꓫꓵꓻ ꓩ ꓥꓳ꓿ ꓟꓳꓸ ꓖꓶ ꓕꓳ ꓶ ꓗꓪ ꓥ ꓟꓲ ꓖꓳ ꓡꓱ ꓐꓳ ꓔ ꓥꓳ ꓟ ꓥ꓿ ꓠꓲꓹ ꓤ ꓢꓲ ꓤ ꓔꓯ ꓪꓴꓸ ꓓꓴ ꓕꓲ ꓢꓴ ꓥꓳ꓿ ꓥ ꓟꓲ ꓬꓰ ꓢꓴ ꓮꓽ ꓟꓬꓹ ꓫꓵꓽ ꓖꓳ ꓗꓪ ꓐꓯ ꓔ ꓥ꓿ ꓕꓱ ꓓꓴ ꓔꓬ ꓖꓴ ꓠꓬ ꓮ ꓡꓲ ꓥ ꓟꓲ ꓡꓳ ꓐ ꓮꓸ ꓔꓳ ꓗꓪ ꓥꓳ꓿ ꓠꓬꓲꓽ ꓧꓪꓹ ꓕꓲ ꓧꓪꓹ ꓫꓵꓽ ꓟ ꓗꓪ ꓥꓳ ꓕꓯ ꓐꓰ꓿ ꓖꓳ ꓡꓱ ꓠꓬꓲ ꓣꓳ ꓕꓲ ꓜꓴꓻ ꓟ ꓔꓯ ꓖꓶ ꓢꓯꓼ ꓟꓬ ꓕꓳ ꓶ ꓗꓪ ꓣꓳ ꓟꓲ ꓟ ꓫꓵꓹ ꓩꓴ ꓡ ꓐꓯ ꓠꓬ ꓢꓯꓼ ꓟꓬ ꓠꓬ ꓟꓽ ꓙꓳ ꓗꓷ ꓡꓰ ꓠꓽ ꓔ ꓥ꓿ ꓬꓲꓼ ꓤ ꓠꓬꓲ ꓤ ꓐꓴ꓿ ꓓꓳ ꓙꓰ ꓕꓳ ꓶ 20 ꓕꓱ 3 ꓝꓲ ꓗꓪ ꓐꓯ ꓠꓬ ꓥꓪ ꓔꓯ ꓟꓽ ꓥ ꓠꓬ ꓠꓱꓸ ꓐꓯꓼ ꓢꓲ ꓔꓯ ꓮ ꓡꓲ ꓐꓯ ꓪꓴꓸ ꓓꓴ ꓕꓱ ꓟꓽ ꓓ꓿ 5 ꓝꓲ ꓗꓪ ꓠꓬ ꓮ ꓡꓲ ꓐꓯ ꓥ꓾ ꓢꓲ ꓐꓬꓱꓽ ꓔꓯ ꓥ ꓟꓲ ꓪꓴꓸ ꓓꓴ ꓕꓱ ꓟꓽ ꓓ꓿ ꓥꓪ ꓠꓬ ꓠꓴ ꓪꓽ ꓬꓲꓻ ꓧꓪꓽ ꓪꓴ-ꓢ ꓥ ꓡꓳ꓿ ꓖꓳ ꓟ ꓑꓳꓸ ꓓꓴ ꓠꓬꓲ ꓬꓲꓼ ꓤ ꓠꓬꓲ ꓤ ꓐꓴ ꓣꓳ ꓠꓬ ꓣꓳ ꓐꓹ ꓐ ꓪꓴ-ꓢ ꓔꓯ ꓧꓹ ꓙꓰ ꓢꓲ ꓠꓱꓸ ꓐꓯꓼ ꓠꓱꓸ ꓜꓲ ꓔꓯ ꓣꓱꓽ ꓙ ꓙꓰˍ ꓟ ꓕꓽ ꓗꓷ ꓡꓰ ꓝꓲ ꓡꓯ꓿ ꓟꓲ ꓠꓯ ꓗꓪ ꓟ ꓟꓲ ꓠꓯ ꓚꓱꓹ ꓔꓯ ꓥ꓾ ꓟꓲ ꓠꓯ ꓗꓹ ꓛꓲ ꓓꓴ ꓟꓲ ꓠꓯ ꓗꓪ ꓟ ꓚꓱꓹ ꓔꓯ ꓖꓼ ꓙꓰˍ ꓥꓳ ꓐꓯ ꓠꓬ ꓦꓯꓸ ꓠꓲꓹ ꓙꓵꓽˍ ꓟ ꓘꓴꓽ ꓠꓯꓸꓼ ꓗꓪ ꓣꓳ ꓖꓼ ꓙꓰˍ ꓥꓳ ꓐꓯ ꓠꓬ ꓮ ꓡꓲ ꓥ ꓟꓲ ꓠꓲꓽ ꓐꓬꓱꓽ ꓢꓲ ꓐꓬꓱꓽ ꓔꓯ ꓪꓴꓸ ꓓꓴ ꓕꓱˍ ꓟ ꓫꓱꓺ ꓡꓳ ꓐꓰ ꓣꓳ ꓔꓯ ꓐꓯ ꓔ ꓟ ꓑꓶꓸ ꓓꓴ ꓠꓬꓲ ꓠꓱꓸ ꓐꓯꓼ ꓢꓲ ꓔꓯ ꓣꓱꓽ ꓙ ꓙꓰˍ ꓟ ꓗꓷ ꓡꓰˍ ꓟ ꓑꓶꓸ ꓓꓴ ꓠꓬꓲ ꓮ ꓡꓲ ꓥ ꓟꓲ ꓣꓳ ꓢꓯꓼ ꓟꓬ ꓕꓱ ꓟ ꓠꓽ ꓒꓲꓼ ꓠꓽ ꓔ ꓥ꓿ ꓬꓲꓼ ꓤ ꓠꓬꓲ ꓤ ꓐꓴ꓿ ꓖꓳ ꓡꓱ ꓠꓬꓲ ꓣꓳ ꓕꓱ ꓕꓲ ꓙꓵꓹ ꓗꓪ ꓢꓯꓼ ꓟꓬ ꓒꓲꓼ ꓬꓯꓼ ꓟꓽ ꓒꓲꓼ ꓬꓯꓼ ꓐꓯˍ ꓟ ꓟꓸ ꓟꓲ ꓗꓪ ꓐꓰ ꓣꓳ ꓮ ꓔꓲꓹ ꓤ ꓕꓱ ꓡꓱ ꓢꓳ ꓙ ꓡꓯꓽ ꓘꓳ ꓗꓷꓳ꓿ ꓖꓳ ꓠꓬꓲ ꓣꓳ ꓢꓯꓼ ꓟꓬ ꓕꓱ ꓟ ꓒꓲꓼ ꓬꓯꓼ ꓟꓽ ꓒꓲꓼ ꓬꓯꓼ ꓐꓯˍ ꓟ ꓥ ꓟꓲ ꓣꓳ ꓚꓲ ꓛꓬ ꓗꓪ ꓚꓳ ꓥ ꓟꓲ ꓓꓵꓽ ꓙ ꓛꓲ ꓝꓲ꓾ ꓣꓳ ꓚꓲ ꓛꓬ ꓗꓪ ꓚꓳ ꓚꓬꓹ ꓠꓬꓲ ꓗꓴꓸ ꓝꓲ ꓥꓳ꓿ ꓓꓵꓽ ꓙ ꓗꓴꓸ ꓝꓲ꓾ ꓓꓵꓽ ꓙ ꓗꓴꓸ ꓢꓴ ꓬꓰ ꓡꓯ ꓐꓱ ꓫꓵ꓿ ꓖꓳ ꓠꓬꓲ ꓢꓯꓼ ꓟꓬ ꓕꓱ ꓟ ꓒꓲꓼ ꓬꓯꓼ ꓟꓽ ꓒꓲꓼ ꓬꓯꓼ ꓐꓯˍ ꓟ ꓠꓬ ꓣꓳ ꓕꓯꓽ ꓢꓲ ꓗꓪ ꓓꓻ ꓥ꓿ ꓬꓰ-ꓢꓴ ꓠꓬ ꓡꓰ ꓐꓯˍ ꓥꓪ ꓔꓯ ꓠꓳꓽ ꓞꓹ ꓐꓯˍ ꓟꓲ ꓬꓲ ꓢꓶꓽ ꓟꓽ ꓓꓱꓼˍ ꓥꓳ ꓐꓯ ꓠꓬ ꓡꓰ ꓐꓯˍ ꓧꓳꓽ ꓩꓴ ꓗꓷˍ ꓥꓳ ꓕꓱ ꓡꓱ ꓐꓯˍ꓿ ꓖꓳ ꓟ ꓑꓳꓸ ꓠꓬꓲ ꓠꓬꓲ ꓣꓳ ꓙꓲ-ꓢꓴ ꓢꓲ ꓤ ꓬꓲ ꓪ ꓡꓰꓳ꓾ ꓬꓰ-ꓢꓴ ꓔꓯ ꓦ ꓡꓱ ꓪ ꓡꓰꓳ ꓐꓯˍ ꓟꓲ ꓠꓬꓲꓸ ꓠꓬꓲ ꓣꓳ ꓟꓽ ꓜ ꓟꓳ ꓥꓳ ꓐꓯ ꓥꓳ ꓐꓯ ꓠꓬ ꓒꓲꓼ ꓠꓽ ꓔ ꓥ꓿ ꓬꓲꓼ ꓤ ꓠꓬꓲ ꓤ ꓐꓴ ꓖꓳ ꓠꓬꓲ ꓣꓳ ꓜꓶꓻ ꓙ ꓖꓴ ꓗꓪ ꓮꓽ ꓟ ꓥ ꓟꓲ ꓪꓴ-ꓢ ꓠꓲꓹ ꓡꓶꓽ ꓙꓳˍ ꓟ ꓡꓰ ꓐꓰ ꓣꓳ ꓐꓹ ꓐ ꓪꓴ-ꓢ ꓔꓯ ꓟꓽ ꓧꓹ꓾ ꓣꓳ ꓐꓹ ꓐ ꓪꓴ-ꓢ ꓠꓯꓸꓼ ꓗꓪ ꓔꓬ ꓗꓴꓸ ꓢꓴ ꓐꓯ ꓠꓬ ꓕꓲ ꓞꓲꓼ ꓕꓲ ꓔꓯꓸ ꓟ ꓕꓲ ꓞꓲꓼ ꓕꓲ ꓑ ꓟ ꓢꓯꓼ ꓟꓬ ꓕꓱ ꓟ ꓠꓬ ꓟꓽ ꓒꓲꓼ ꓬꓲꓼ ꓢꓲ ꓕꓲ ꓞꓲꓼ ꓕꓲ ꓑ ꓟ ꓢꓯꓼ ꓟꓬ ꓝꓸ ꓟꓶˍ ꓥꓳ ꓐꓯˍ ꓟ ꓣꓳ ꓮ ꓡꓲ ꓕꓲ ꓣꓳ ꓥ ꓟꓲ ꓢꓷꓸ ꓡꓰ ꓝꓲ ꓡꓯ ꓐꓰ ꓣꓳ ꓠꓬꓲꓸ ꓠꓬꓲ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓬ ꓕꓲ ꓟꓬ ꓛꓲ ꓥꓳ꓿ ꓕꓱ ꓗꓪ ꓠꓽ ꓔ ꓢꓲꓽ ꓥꓳ꓿ ꓮꓽ ꓘꓶꓸ ꓫꓸ ꓟꓳ ꓪ꓿ ꓮꓽ ꓙꓵ ꓢꓴ ꓔꓯ ꓧꓪꓸ ꓧꓪ꓿